ꓠꓬꓲ ꓟꓲ ꓠꓽ ꓠꓲ ꓟꓸ ꓟꓲ ꓪꓴꓸ ꓓꓵ ꓬꓲ ꓫꓵꓼ ꓕꓲ ꓟ ꓥ ꓥ꓿ ꓙꓲ-ꓢꓴ ꓬꓰ ꓗꓷ ꓟꓸ ꓟꓲ ꓥ꓿ ꓬꓲ ꓪꓽ ꓔꓯ ꓖꓶ ꓕꓲ ꓙꓳ꓿ ꓙꓲ-ꓢꓴ ꓬꓰ-ꓢꓴ ꓬꓰ-ꓢꓴ ꓙꓲ-ꓢꓴ ꓠꓬꓲ ꓟꓲ ꓡꓱꓸꓼ ꓬꓰ-ꓢꓴ ꓐꓯ ꓠꓴ ꓟ ꓠꓬ ꓚꓬꓴ ꓢꓴ ꓒꓽ ꓥ ꓐꓯ ꓟ ꓟꓳꓸ ꓖꓶˍ ꓥ꓿ ꓙꓲ-ꓢꓴ ꓐꓯ ꓟ ꓠꓬ ꓟꓲ ꓞꓶꓻ ꓟꓲ ꓔ ꓟ ꓪ ꓔꓲ꓾ ꓢꓲ ꓚꓰꓸ ꓔ ꓟ ꓪ ꓔꓲ꓿ ꓠꓲ ꓬꓰ-ꓢꓴ ꓬꓰ ꓗꓷ ꓟ ꓟꓬꓱꓽ ꓔꓯ ꓟꓳꓸ ꓐꓯ ꓕꓯ ꓟꓬꓱꓽ ꓕꓱ ꓟ ꓠꓬ ꓬꓲ ꓫꓵꓼ ꓚꓰꓼˍ ꓟ ꓪꓴꓸ ꓔꓴˍ ꓟ ꓥ ꓥ꓿ ꓧꓶꓸ ꓕꓯ ꓚꓰꓼ ꓔ ꓟ ꓠꓬ ꓝꓴꓲ ꓠꓯꓸꓼ ꓗꓪ ꓓꓵꓽ ꓡꓰꓳ꓿ ꓮ ꓟꓶ ꓠꓬ ꓬꓲ ꓫꓵꓼ ꓕꓲ ꓧꓪꓹ ꓚꓰꓼ ꓪꓴꓸ ꓔꓴˍ ꓥ ꓥ꓿ ꓖꓳ ꓡꓱ ꓠꓬ ꓪꓴꓸ ꓕꓲ ꓫꓵꓽ ꓗꓪ ꓥ ꓬꓰ-ꓢꓴ ꓬꓰ ꓗꓷ ꓟ ꓟꓬꓱꓽ ꓠꓬ ꓕꓲ ꓞꓲꓼ ꓕꓲ ꓑ ꓟ ꓪꓴ-ꓢ ꓔꓶ ꓙꓱꓼ ꓐꓰ ꓚ ꓞꓹ ꓥ ꓥ꓿ ꓕꓲ ꓞꓲꓼ ꓕꓲ ꓑ ꓟ ꓪꓴ-ꓢ ꓔꓶ ꓙꓱꓼ ꓐꓰ ꓚ ꓞꓹ ꓡꓳ꓿ ꓝꓴꓲ ꓙꓳ ꓢꓴ ꓔꓯ ꓫꓴꓹ ꓣꓴ ꓠꓹ ꓟ ꓪꓴ-ꓢ ꓠꓬ ꓪꓴꓸ ꓕꓯ ꓡꓰ ꓔꓶ ꓙꓱꓼ ꓙꓳˍ ꓥ ꓥ꓿ ꓡ ꓞꓳ ꓝꓴꓲ ꓟꓽ ꓬꓰ ꓕꓯ ꓡꓰ ꓡ ꓞꓳ ꓝꓴꓲ ꓬꓰ ꓗꓷ ꓕꓯ ꓢꓲ ꓠꓬꓲ ꓙꓲ-ꓢꓴ ꓟꓲ ꓠꓯ ꓗꓪ ꓡ ꓠꓹ ꓟ ꓚꓴꓽ ꓬꓲꓹ ꓓꓶꓽ ꓔ ꓟ ꓟꓽ ꓥ ꓥ꓿ ꓬꓲ ꓚꓰꓸ ꓪꓴꓸ ꓕꓯ ꓡꓰ ꓝꓴꓲ ꓟꓽ ꓬꓰ ꓕꓯ ꓡꓰ ꓙꓲ-ꓢꓴ ꓬꓰ-ꓢꓴ ꓗꓪ ꓐꓰ ꓡꓯꓼ ꓐꓳ ꓔꓶꓸ ꓓꓴ ꓗꓪ ꓐꓰ ꓧꓪꓸ ꓡꓰ ꓠꓹ ꓟ ꓪꓴ-ꓢ ꓔꓶ ꓙꓱꓼ ꓙꓳˍ ꓥ ꓥ꓿ ꓝꓲ ꓓꓴ ꓡꓲ ꓕꓱ 28 ꓝꓴꓲ ꓔꓯ ꓧꓪꓸ ꓡꓰ ꓠꓹ ꓟ ꓥ ꓪꓴ-ꓢ ꓠꓲꓹ ꓡꓶꓽ ꓝꓰꓹ ꓔ ꓡꓳ꓿ ꓥ ꓝꓸ ꓠꓬ ꓪꓴ-ꓢ ꓠꓲꓹ ꓡꓶꓽ ꓡꓰ ꓝꓴꓲ ꓔꓯ ꓧꓪꓸ ꓡꓰ ꓠꓹ ꓟ ꓝꓰꓹ ꓔ ꓟ ꓚꓴꓽ ꓬꓲꓹ ꓓꓶꓽ ꓔ ꓟ ꓠꓬ ꓝꓴꓲ ꓟꓽ ꓬꓰ ꓧꓶꓸ ꓕꓯ ꓡꓰ ꓥ ꓐꓯ ꓫꓵꓽ ꓥ꓿ ꓡ ꓞꓳ ꓝꓴꓲ ꓬꓰ ꓗꓷ ꓕꓯ ꓢꓲ ꓪꓴ-ꓢ ꓡꓰ ꓝꓴꓲ ꓔꓯ ꓧꓪꓸ ꓡꓰ ꓠꓹ ꓟ ꓚꓴꓽ ꓬꓲꓹ ꓕꓲ ꓟ ꓓꓶꓽ ꓔ ꓫꓵꓽ ꓟꓽ ꓥ ꓥ꓿ ꓝꓴꓲ ꓟꓽ ꓬꓰ ꓕꓯ ꓡꓰ ꓬꓲ ꓚꓰꓹ ꓪꓴꓸ ꓕꓯ ꓡꓰ ꓪꓴ-ꓢ ꓡꓰ ꓟꓵ ꓟ ꓚꓰ ꓟꓲ ꓟ ꓚꓰ ꓕꓯ ꓡꓰ ꓔꓶ ꓔ ꓥ ꓐꓯ ꓫꓵꓽ ꓥ꓿ ꓝꓴꓲ ꓔꓯ ꓧꓪꓸ ꓡꓰ ꓠꓹ ꓟ ꓝꓰꓹ ꓔ ꓟ ꓪꓴ-ꓢ ꓠꓲꓹ ꓡꓶꓽ ꓗꓪ ꓐꓰ ꓝꓰꓹ ꓔ ꓟ ꓠꓬ ꓟꓵ ꓟ ꓔꓶ ꓟꓲ ꓟ ꓔꓶ ꓕꓯ ꓡꓰ ꓥ ꓥ꓿ ꓡ ꓞꓳ ꓝꓴꓲ ꓬꓰ ꓗꓷ ꓕꓯ ꓢꓲ ꓟꓽ ꓜꓳꓽ ꓡꓰ ꓐꓴ ꓚꓬꓴ ꓢꓴ ꓔꓲ ꓧꓪ ꓢꓲ ꓠꓹ ꓔ ꓐꓴ ꓕꓲ ꓐꓱ ꓫꓵꓽ ꓟꓽ ꓥ ꓥ꓿ ꓡ ꓞꓳ ꓝꓴꓲ ꓗꓪ ꓟꓽ ꓓꓵꓽ ꓡꓰ ꓕꓯ ꓡꓰ ꓝꓴꓲ ꓟꓽ ꓬꓰ ꓕꓯ ꓡꓰ ꓟꓽ ꓚꓰꓼ ꓕꓯ ꓡꓰ ꓪꓴ-ꓢ ꓠꓬ ꓟꓳꓻ ꓢꓷꓸ ꓔ ꓖꓴ ꓫꓵꓽ ꓥ ꓥ꓿ ꓮ ꓡꓲ ꓒꓬꓱꓼ ꓡ ꓠ ꓗꓹ ꓟ ꓥꓪ ꓑꓶꓸ ꓓꓴ ꓬꓰ-ꓢꓴ ꓔꓯ ꓟꓲ ꓠꓯ ꓗꓪ ꓝꓲ ꓩꓴ ꓡ ꓢꓲ ꓠꓬꓲ ꓡꓯꓼ ꓐꓳ ꓔꓶꓸ ꓓꓴ ꓗꓪ ꓫꓵꓻ ꓢꓲ ꓠꓬꓲ ꓝꓴꓲ ꓠꓯꓸꓼ ꓗꓪ ꓓꓵꓽ ꓡꓰ ꓢꓴ ꓔꓯ ꓚꓬꓴ ꓠꓹ ꓟ ꓕꓱ ꓟ ꓠꓬ ꓠꓱꓸ ꓕꓯ ꓡꓰ ꓪꓴ-ꓢ ꓡꓰ ꓔꓶ ꓔ꓿ ꓖꓳ ꓡꓱ ꓠꓬꓲ ꓙꓲ-ꓢꓴ ꓡꓰ ꓝꓴꓲ ꓔꓯ ꓧꓪꓸ ꓡꓰ ꓠꓹ ꓟ ꓪꓴ-ꓢ ꓠꓲꓹ ꓡꓶꓽ ꓥ ꓡꓰ ꓝꓰꓹ ꓔ ꓥ꓿ ꓠꓱꓸ ꓕꓯ ꓡꓰ ꓝꓰꓹ ꓔ ꓥ꓿ 1 ꓒꓲ-ꓕꓱ 1 ꓕꓱ 18꓾ 20 ꓗꓪ ꓟꓲ ꓚꓳꓹ ꓥ꓿ ꓙꓲ-ꓢꓴ ꓠꓯꓸꓼ ꓗꓪ ꓣꓳ ꓔꓯ ꓪꓴ-ꓢ ꓤ ꓒꓬꓱꓼ ꓡ ꓠꓹ ꓟ ꓥ꓿ ꓢꓲ ꓚꓰ ꓔ ꓥ ꓥ꓿ ꓟ ꓖꓶ ꓪꓴ-ꓢ ꓬꓲ ꓔꓶ ꓙꓱꓼ ꓮ ꓠꓱ ꓕꓯ ꓡꓰ ꓙꓲ-ꓢꓴ ꓠꓯꓸꓼ ꓗꓪ ꓣꓳ ꓔꓯ ꓪꓴ-ꓢ ꓬꓲ ꓤ꓾ ꓪꓴ-ꓢ ꓤ ꓒꓬꓱꓼ ꓡ ꓠꓹ ꓟ ꓝꓰꓹ ꓔ ꓟ ꓠꓬ ꓟꓵ ꓟ ꓔꓶ ꓕꓯ ꓡꓰ ꓥꓳ ꓕꓱ ꓡꓱ ꓐꓯ ꓫꓵꓽ ꓥ ꓥ꓿ ꓖꓳ ꓡꓱ ꓠꓬ ꓪꓴ-ꓢ ꓔꓶ ꓙꓱꓼ ꓕꓲ ꓞꓲꓼ ꓕꓲ ꓑ ꓟ ꓔꓶ ꓙꓱꓼ ꓕꓱ ꓟ ꓔꓯ ꓮꓽ ꓟ ꓡꓰ ꓬꓰ ꓐꓲ ꓡꓰ ꓝꓸ꓾ ꓙꓲ-ꓢꓴ ꓡꓰ ꓬꓰ ꓐꓲ ꓡꓰ ꓝꓸ ꓥ ꓥ꓿ ꓕꓲ ꓞꓲꓼ ꓕꓲ ꓑ ꓟ ꓔꓶ ꓙꓱꓼ ꓔꓯ ꓥ ꓙꓲ-ꓢꓴ ꓡꓰ ꓬꓰ ꓐꓲ ꓡꓰ ꓝꓲ꓿ ꓬꓲ-ꓩꓴ-ꓢꓳ 3 ꓕꓱ 11 ꓐꓰ 12 ꓗꓪ ꓥ꓿ ꓮ ꓕꓯ ꓣꓳ-ꓟ 8 ꓕꓱ 28 ꓗꓪ ꓐꓰ 30 ꓗꓪ ꓟꓲ ꓠꓯꓸ ꓥ ꓥ꓿ ꓣꓳ ꓔꓯ ꓕꓱ ꓡꓱ ꓐꓯ ꓫꓵꓽ ꓥ ꓟ ꓠꓲ ꓣꓳ ꓔꓯ ꓙꓲ-ꓢꓴ ꓠꓯꓸꓼ ꓗꓪ ꓬꓲ ꓤ ꓒꓬꓱꓼ꓾ ꓬꓲ ꓤ ꓒꓬꓱꓼ ꓐꓯ ꓕꓯ ꓠꓬ ꓙꓲ-ꓢꓴ ꓒꓬꓱꓼ ꓔꓯ ꓐꓯ ꓔꓬ ꓥ꓿ ꓙꓲ-ꓢꓴ ꓠꓯꓸꓼ ꓗꓪ ꓙꓲ-ꓢꓴ ꓬꓲ ꓒꓬꓱꓼ ꓶꓻ ꓡꓰ ꓠꓹ ꓟ ꓢꓲ ꓚꓰ ꓔ ꓥ ꓥ꓿ ꓮ ꓕꓯ ꓬꓲ ꓫꓵꓽ ꓚꓰꓼ ꓥ ꓐꓯ ꓟ ꓕꓱ ꓟ ꓔꓯ ꓐꓯ ꓥ꓿ ꓝꓴꓲ ꓙꓳ ꓢꓴ ꓝꓴꓲ ꓠꓯꓸꓼ ꓗꓪ ꓔꓬ ꓢꓴ ꓔꓯ ꓙꓲ-ꓢꓴ ꓠꓯꓸꓼ ꓗꓪ ꓪꓴ-ꓢ ꓬꓲ ꓤ ꓒꓬꓱꓼ ꓶꓻ ꓡꓰ ꓠꓹ ꓟ ꓢꓲ ꓚꓰ ꓔ ꓥ ꓕꓱ ꓡꓱ ꓐꓯ ꓫꓵꓽ ꓥ ꓥ꓿ ꓖꓳ ꓡꓱ ꓠꓬ ꓦ ꓡꓱ ꓢꓲ ꓝꓴꓲ ꓙꓳ ꓢꓴ ꓕꓲ ꓣꓳ ꓙꓲ-ꓢꓴ ꓠꓯꓸꓼ ꓗꓪ ꓪꓴ-ꓢ ꓬꓲ ꓤ ꓒꓬꓱꓼ ꓶꓻ ꓡꓰ ꓠꓹ ꓮ ꓡꓲ ꓗꓪ ꓚꓳ ꓶꓻ ꓡꓰ꓿ ꓬꓰ-ꓢꓴ ꓔꓯ ꓮ ꓡꓲ ꓬꓰ ꓠ ꓔ꓾ ꓬꓰ-ꓢꓴ ꓔꓯ ꓙꓲˍ ꓟ ꓗꓪ ꓐꓰ ꓥ ꓥ꓿ ꓬꓲ ꓫꓵꓽ ꓚꓬ ꓟ ꓖꓶ ꓬꓰ-ꓢꓴ ꓔꓯ ꓙꓲˍ ꓟ ꓗꓪ ꓐꓰ꓾ ꓙꓲ-ꓢꓴ ꓒꓬꓱꓼ ꓑꓶꓸ ꓡꓰˍ ꓟ ꓖꓶ ꓙꓲ-ꓢꓴ ꓔꓯ ꓙꓲˍ ꓟ ꓗꓪ ꓐꓰ ꓥ꓿ ꓖꓳ ꓡꓱ ꓠꓬꓲ ꓪꓴ-ꓢ ꓡꓰ ꓟꓬꓱꓽ ꓟꓽ ꓔꓶ ꓟꓲ ꓟꓽ ꓔꓶ ꓕꓯˍ ꓡꓰ ꓣꓳ ꓔꓯ ꓢꓲ ꓚꓰꓸ ꓔ ꓡꓳ ꓐꓯˍ ꓥ ꓟꓲ ꓙꓲ ꓢꓲ ꓠ ꓗꓹ ꓥ ꓐꓱ ꓫꓵꓽ ꓥ꓿ ꓶꓼ ꓓꓳ ꓑ ꓙꓽ ꓠ ꓗꓹ꓾ ꓬꓰ-ꓢꓴ ꓔꓯ ꓠꓲꓹ ꓟ ꓗꓪ ꓘꓴ ꓣꓴ ꓠ ꓗꓹ꓾ ꓬꓰ-ꓢꓴ ꓔꓯ ꓙꓲ ꓠ ꓗꓹ꓿ ꓖꓳ ꓕꓯ ꓣꓳ ꓠꓬ ꓙꓲ-ꓢꓴ ꓠꓯꓸꓼ ꓗꓪ ꓪꓴ-ꓢ ꓬꓲ ꓤ ꓒꓬꓱꓼ ꓑꓶꓸ ꓡꓰˍ ꓥ ꓠꓴ꓿ ꓮ ꓡꓲ ꓠꓬ ꓟꓽ ꓙꓲ ꓢꓴ ꓠꓬ ꓟꓽ ꓑꓶꓸ ꓡꓰ꓾ ꓙꓲ ꓢꓴ ꓡꓰ ꓑꓶꓸ ꓡꓰ꓿ ꓮ ꓕꓯ ꓪꓴ-ꓢ ꓠꓬ ꓟꓬꓱꓽ ꓟꓽ ꓔꓶ ꓟꓲ ꓟꓽ ꓔꓶ ꓕꓯ ꓡꓰ ꓣꓳ ꓔꓯ ꓢꓲ ꓚꓰꓸ ꓔ ꓡꓳ ꓐꓯˍ ꓟꓲ ꓙꓲ ꓢꓴ ꓐꓴ ꓔꓯ ꓢꓲ ꓚꓰꓸ ꓔ ꓥ ꓐꓯ ꓦꓬꓼ ꓥ꓿ ꓠꓴ ꓙꓲ ꓡꓯ꓾ ꓠꓴ ꓙꓲ ꓡꓯ ꓐꓯ ꓢꓲ ꓟꓽ ꓓ ꓟ ꓢ ꓔꓲ ꓢꓲ ꓣꓳ ꓫꓵꓽ ꓟꓽ ꓥ ꓐꓯ ꓦꓬꓼ ꓥ꓿ ꓮꓽ ꓟ ꓙꓲ ꓡ ꓠ ꓗꓹ ꓟ ꓠꓬ ꓪꓴ-ꓢ ꓢꓷꓸ ꓖꓴˍ ꓦꓬꓼ꓿ ꓮ ꓕꓯ ꓢꓷꓸ ꓔ ꓟ ꓗꓪ ꓐꓰ ꓶꓼ ꓓꓳ ꓗꓪ ꓐꓰ ꓚꓵꓹ ꓣꓴˍ ꓦꓬꓼ ꓖꓳ ꓟ ꓔꓯ ꓮꓽ ꓟ ꓔꓯ ꓶꓼ ꓓꓳ ꓚ ꓢꓴ ꓝꓲ ꓩꓴ ꓠ ꓗꓹ꓾ ꓮ ꓡꓲ ꓕꓲ ꓔꓳꓸ ꓗꓪ ꓝꓲ ꓠ ꓗꓹ꓾ ꓮ ꓡꓲ ꓕꓲ ꓣꓳ ꓟ ꓦ ꓡꓱ ꓡ ꓠ ꓗꓹ꓾ ꓪꓴ-ꓢ ꓢꓷꓸ ꓖꓴ ꓡꓰꓳ꓿ ꓮ ꓕꓯ ꓪꓴ-ꓢ ꓢꓷꓸˍ ꓟ ꓗꓪ ꓓꓴ ꓶꓼ ꓓꓳ ꓚ ꓢꓴ ꓝꓲ ꓩꓴ ꓡ ꓢꓲ ꓣꓳ ꓶꓼ ꓓꓳ ꓑ ꓙꓽ ꓡꓰ ꓕꓯ ꓬꓰ-ꓢꓴ ꓔꓯ ꓙꓲ꓾ ꓬꓰ-ꓢꓴ ꓔꓯ ꓙꓲ ꓗꓷ ꓕꓯ ꓬꓲ ꓫꓵꓼ ꓚꓰꓼ ꓔ ꓢꓴ ꓒꓬꓱꓼ ꓡ꓿ ꓕꓱ ꓟ ꓪꓴ-ꓢ ꓬꓲ ꓔꓶ ꓙꓱꓼ ꓗꓪ ꓬꓰ-ꓢꓴ ꓬꓰˍ ꓟ ꓟꓬꓱꓽ꓿ ꓮ ꓕꓯ ꓬꓰ-ꓢꓴ ꓗꓪ ꓐꓰ ꓣꓳ ꓠꓬ ꓪꓴ-ꓢ ꓬꓲ ꓤ ꓒꓬꓱꓼ ꓶꓻ ꓡꓯꓼ ꓥ꓿ ꓕꓱ ꓟ ꓪꓴ-ꓢ ꓬꓲ ꓔꓶ ꓙꓱꓼ ꓥ ꓐꓯ ꓫꓵꓽ ꓥ꓿ ꓠꓱ ꓕꓯ ꓡꓰ ꓓꓶꓽ ꓔ ꓟ ꓚꓴꓽ ꓬꓲ ꓝꓲ ꓓꓴ ꓠꓬꓲꓽ ꓕꓱ ꓠꓬꓲꓽ ꓞꓲ ꓢ ꓖꓶ ꓵ ꓙ ꓡꓯ ꓥ꓿ ꓧꓶꓸ ꓕꓯ ꓡꓰ ꓝꓰꓹ ꓔ ꓟ ꓥꓳ ꓐꓯ ꓫꓵꓽ ꓥ꓿ ꓥ ꓡꓳ꓿ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓢꓰꓼˍ ꓟ꓾ ꓬꓰ-ꓢꓴ ꓡꓯꓼ ꓐꓳ ꓔꓶꓸ ꓓꓴ ꓗꓪ ꓫꓵꓽˍ ꓟ ꓕꓱ ꓟ ꓠꓬ ꓪꓴ-ꓢ ꓡꓰ ꓧꓶꓸ ꓕꓯ ꓡꓰ ꓝꓰꓹ ꓗꓷ ꓔꓳ ꓫꓵꓽ ꓥ꓿ ꓟꓵꓽ ꓟꓽ ꓔꓶ ꓟꓲ ꓟꓽ ꓔꓶ ꓕꓯ ꓡꓰ ꓣꓳ ꓐꓱ ꓶ ꓫꓵꓻ ꓙ ꓠꓹ ꓟ ꓪꓴ-ꓢ ꓡꓰ ꓝꓰꓹ ꓗꓷ ꓔ ꓥ꓿ ꓕꓱ ꓟ ꓠꓬ ꓪꓴ-ꓢ ꓚꓴꓽ ꓬꓲ ꓥ꓿ ꓪꓴ-ꓢ ꓡꓰ ꓓꓶꓽ ꓔ ꓟ ꓚꓴꓽ ꓬꓲ ꓐꓯ ꓫꓵꓽ ꓥ꓿ ꓢꓯꓼ ꓟꓬ ꓝꓸ ꓚꓴꓽ ꓬꓲ ꓐꓯˍ ꓥ ꓥ꓿ ꓮ ꓕꓯ ꓬꓰ-ꓢꓴ ꓡꓯꓼ ꓐꓳ ꓔꓶꓸ ꓓꓴ ꓗꓪ ꓫꓵꓽˍ ꓟ ꓕꓱ ꓟ ꓠꓬ ꓪꓴ-ꓢ ꓬꓲ ꓚꓴꓽ ꓬꓲ ꓗꓪ ꓐꓰ ꓧꓶꓸ ꓕꓯ ꓡꓰ ꓝꓰꓹ ꓔꓳ ꓫꓵꓽ ꓥ꓿ ꓬꓲ ꓝꓲꓸ ꓛꓲ ꓡ ꓕꓯ ꓢꓲ ꓬꓰ-ꓢꓴ ꓖꓶ ꓟꓲ ꓠꓯ ꓗꓪ ꓡ꓿ ꓬꓲ ꓝꓲꓸ ꓛꓲ ꓡ ꓕꓯ ꓢꓲ ꓬꓰ-ꓢꓴ ꓖꓶ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ ꓕꓱ ꓟ ꓠꓬ ꓪꓴ-ꓢ ꓡꓰ ꓝꓰꓹ ꓔ ꓥ꓿ ꓪꓴ-ꓢ ꓬꓲ ꓚꓴꓽ ꓬꓲ ꓥ꓿ ꓡ ꓞꓳ ꓝꓴꓲ ꓗꓪ ꓓꓵꓽ ꓡꓰ ꓠꓬꓲ ꓬꓰ-ꓢꓴ ꓡ ꓠ ꓗꓷ ꓡꓰ ꓫꓵꓽ ꓟꓽ ꓥ ꓐꓱ ꓫꓵꓽ ꓥ꓿ ꓡ ꓞꓳ ꓝꓴꓲ ꓟꓽ ꓬꓰ ꓕꓯ ꓡꓰ ꓪꓴ-ꓢ ꓡꓰ ꓚꓴꓽ ꓬꓲ ꓓꓶꓽ ꓔ ꓖꓴ꓿ ꓮ ꓕꓯ ꓚꓴꓽ ꓬꓲ ꓕꓱ ꓟ ꓔꓯ ꓛꓳ ꓢꓲ ꓬꓰ-ꓢꓴ ꓠꓬ ꓟꓲ ꓠꓯ ꓗꓪ ꓡ ꓣꓳ ꓐꓱ ꓶ ꓫꓵꓻ ꓙ꓿ ꓮ ꓕꓯ ꓬꓲ ꓔꓯ ꓙꓲ ꓢꓴ ꓔꓯ ꓠꓬ ꓪꓴ-ꓢ ꓙꓽ ꓒꓬꓱꓽ ꓶꓻ ꓡꓰ ꓝꓲ ꓕꓱ ꓟ ꓙꓲ ꓡꓱꓸꓼ ꓪꓴ-ꓢ ꓡꓰ ꓧꓶꓸ ꓕꓯ ꓡꓰ ꓝꓰꓹ ꓔ ꓥ ꓥ꓿ ꓖꓳ ꓡꓱ ꓠꓬ ꓧꓶꓸ ꓕꓯ ꓡꓰ ꓪꓴ-ꓢ ꓢꓷꓸˍ ꓟ ꓢꓷꓸ ꓠꓲꓹ ꓕꓱ ꓟ ꓔꓯ ꓠꓬ ꓮ ꓡꓲ ꓐꓯ ꓠ ꓔ ꓣꓳ ꓡꓰ ꓢꓲ ꓥꓳꓽ ꓗꓪ ꓪꓴ-ꓢ ꓚꓴꓽ ꓬꓲ ꓕꓱ ꓡꓱ ꓧꓶꓸ ꓕꓯ ꓡꓰ ꓓꓶꓽˍ ꓟ ꓠꓬ ꓕꓱ ꓡꓱ ꓐꓯ ꓠ ꓔ ꓥ ꓥ꓿ ꓟꓳꓻ ꓢꓷꓸ ꓔ ꓟ ꓢꓷꓸ ꓠꓲꓹ ꓟꓽ ꓒꓬꓱꓼ ꓡ ꓕꓯ ꓡꓰ ꓮ ꓡꓲ ꓒꓬꓱꓼ ꓡ ꓠ ꓗꓹ ꓐꓯˍ ꓟ ꓮꓽ ꓙꓵ ꓔꓯ ꓟꓳꓻ ꓔ ꓖꓴˍ ꓫꓵꓽ꓿ ꓮ ꓡꓯ ꓢꓷꓸ ꓠꓲꓹ ꓕꓱ ꓟ ꓗꓪ ꓐꓰ ꓬꓰ-ꓢꓴ ꓔꓯ ꓟꓲ ꓠꓯ ꓗꓪ ꓝꓲ ꓩꓴ ꓡ꓿ ꓢꓷꓸ ꓠꓲꓹ ꓕꓱ ꓟ ꓗꓪ ꓐꓰ ꓪꓴ-ꓢ ꓬꓲ ꓔꓶ ꓙꓱꓽ ꓔꓶ꓿ ꓢꓷꓸ ꓠꓲꓹ ꓕꓱ ꓟ ꓗꓪ ꓐꓰ ꓣꓳ ꓔꓯ ꓪꓴ-ꓢ ꓜꓽ ꓒꓬꓱꓼ ꓡ ꓝꓲ꓿ ꓢꓷꓸ ꓠꓲꓹ ꓕꓱ ꓟ ꓗꓪ ꓐꓰ ꓬꓰ-ꓢꓴ ꓔꓯ ꓡꓯꓼ ꓐꓳ ꓕꓶꓻ ꓓꓴ ꓗꓪ ꓫꓵꓻ ꓝꓲ꓿ ꓮ ꓡꓯ ꓕꓱ ꓟ ꓙꓵꓽ ꓪꓴ-ꓢ ꓧꓶꓸ ꓕꓯ ꓡꓰ ꓟꓳꓻ ꓔ ꓖꓴ꓿ ꓡꓱ ꓠꓬꓲ ꓡꓯꓼ ꓐꓳ ꓔꓶꓸ ꓓꓴ ꓗꓪ ꓫꓵꓻ ꓙ ꓗꓷ ꓟ ꓬꓰ-ꓢꓴ ꓔꓯ ꓙꓲ-ꓢꓴ ꓔꓯ ꓠꓬ ꓪꓴ-ꓢ ꓜꓽ ꓒꓬꓱꓼ ꓡ ꓠꓹ ꓟ꓾ ꓪꓴ-ꓢ ꓒꓬꓱꓽ ꓶꓻ ꓡꓰ ꓠꓹ ꓟ ꓧꓶꓸ ꓕꓯ ꓡꓰ ꓝꓰꓹ ꓔꓳ ꓫꓵꓽ ꓥ꓿ ꓖꓳ ꓡꓱ ꓥ ꓠꓬ ꓪꓴ-ꓢ ꓔꓶ ꓙꓱꓼ ꓕꓲ ꓞꓲꓼ ꓕꓱ ꓟ ꓔꓶ ꓙꓱꓼ ꓕꓱ ꓟ ꓔꓯ ꓬꓰ-ꓢꓴ ꓮ ꓡꓲ ꓐꓰ ꓬꓲꓻ ꓐꓲ ꓡꓰ ꓝꓲˍ ꓐꓹ ꓐ ꓠꓲꓹ ꓡꓶꓽ ꓔꓯ ꓒꓵꓽ ꓛꓳˍ ꓟ ꓥ꓿ ꓠꓲꓹ ꓡꓶꓽ ꓒꓵꓽ ꓛꓳˍ ꓟ꓿ ꓬꓰ-ꓢꓴ ꓡꓰ ꓪꓴ-ꓢ ꓔꓶ ꓙꓱꓼ ꓔꓯ ꓬꓲꓻ ꓐꓲ ꓡꓰ ꓝꓲˍ ꓟ ꓕꓱ ꓟ ꓠꓬ ꓪꓴ-ꓢ ꓚꓴꓽ ꓬꓲꓹ ꓔꓯ ꓬꓲꓻ ꓐꓲ ꓡꓰ ꓝꓲˍ ꓟ ꓠꓬ ꓐꓹ ꓐ ꓠꓲꓹ ꓡꓶꓽ ꓔꓯ ꓒꓵꓽ ꓛꓳˍ ꓟ ꓥ꓿ ꓮ ꓕꓯ ꓒꓲ-ꓡꓲ-ꓒꓲ 2 ꓕꓱ 8 ꓝꓲꓸ 9 ꓝꓲꓸ ꓵ ꓖꓶ ꓡꓯ ꓥ꓿ ꓒꓲ-ꓡꓲ-ꓒꓲ 2 ꓕꓱ 8 ꓝꓲꓸ 9 ꓝꓲꓸ꓿ ꓬꓰ-ꓢꓴ ꓠꓬ ꓫꓵꓻ ꓗꓪ ꓛꓲ ꓒꓵꓽ ꓛꓳˍ ꓡꓳ ꓠꓴ ꓥ꓿ ꓖꓳ ꓡꓱ ꓠꓬ ꓬꓰ-ꓢꓴ ꓔꓯ ꓮꓽ ꓟꓳꓸ ꓟꓳꓸ ꓓꓳꓹ ꓟꓴ ꓗꓷ ꓕꓱ ꓡꓱ ꓐꓯˍ ꓥ꓿ ꓮ ꓕꓯ ꓟꓬꓱꓺ ꓥ ꓔ ꓑꓳꓸ ꓕꓯꓽ ꓢꓲ ꓒꓵꓽˍ ꓟ ꓟꓬꓱꓺ ꓖꓶ ꓗꓷ ꓠꓴ꓿ ꓮꓸ ꓫꓵ ꓟꓬꓱꓺ ꓥ꓾ ꓒꓵꓽˍ ꓟ ꓟꓬꓱꓺ꓾ ꓟꓬꓱꓽ ꓟꓽ ꓥ ꓥ꓾ ꓟꓬꓱꓺ ꓬꓰ-ꓢꓴ ꓔꓯ ꓖꓶ ꓗꓷ ꓠꓴ꓿ ꓟꓬꓱꓺ ꓥ ꓔ ꓑꓳꓸ ꓕꓯꓽ ꓢꓲ ꓒꓵꓽˍ ꓟ ꓟꓬꓱꓺ ꓬꓰ-ꓢꓴ ꓔꓯ ꓖꓶ ꓗꓷ ꓠꓴ꓿ ꓮꓸ ꓫꓵ ꓥ ꓕꓯ ꓟ ꓬꓰ-ꓢꓴ ꓬꓲ ꓟꓬꓱꓺ ꓕꓱ ꓕꓲ ꓟꓬꓱꓺ ꓟ ꓥ ꓥ꓿ ꓟꓬꓱꓺ ꓬꓰ-ꓢꓴ꓾ ꓟꓬꓱꓺ ꓥ ꓔ ꓑꓳꓸ ꓕꓯꓽ ꓢꓲ ꓒꓵꓽˍ ꓟ ꓬꓰ-ꓢꓴ ꓔꓯ ꓖꓶ ꓔ ꓟ ꓟꓬꓱꓺ ꓠꓬ ꓬꓰ-ꓢꓴ꓿ ꓬꓰ-ꓢꓴ ꓐꓯˍ ꓟ ꓠꓬ ꓚꓬꓴ ꓢꓲ ꓒꓽ ꓕꓱ ꓡꓱ ꓐꓯ ꓫꓵꓽ ꓥ ꓥ꓿ ꓮ ꓕꓱ ꓕꓲ ꓟꓲ ꓘꓶꓽ ꓫꓵꓽ ꓡꓱ ꓗꓪ ꓠꓬ ꓬꓳ-ꓫꓴ ꓕꓱ ꓡꓱ ꓐꓯ ꓫꓵꓽ ꓥ ꓥ꓿ ꓕꓲ ꓫꓵꓽ ꓥꓪ ꓟꓸ ꓟꓲ ꓠꓬ ꓘꓶꓽ ꓫꓵꓽ ꓡꓱ ꓦꓲ ꓐꓲ ꓣꓳ ꓥꓳꓽ ꓗꓪ ꓠꓬ ꓬꓳ-ꓫꓴ꓾ ꓬꓰ-ꓳ-ꓫꓴ-ꓪ꓿ ꓮ ꓕꓯ ꓘꓶꓽ ꓫꓵꓽ ꓫꓵꓽ ꓗꓪ ꓦꓲ ꓡꓰ ꓥꓳꓽ ꓗꓪ ꓠꓬ ꓬꓰ-ꓢꓴ꓾ ꓬꓲ ꓟꓸ ꓟꓲ ꓠꓬ ꓚꓬꓴ ꓢꓲ ꓒꓽ꓿ ꓕꓱ ꓕꓲ ꓟꓲ ꓪꓴ-ꓢ ꓡꓰ ꓬꓰ-ꓢꓴ ꓔꓯ ꓖꓶ ꓗꓷꓳ꓿ ꓠꓲꓽ ꓖꓼ ꓠꓬ ꓮꓸ ꓫꓵ ꓟꓬꓱꓺ ꓗꓪ ꓖꓼ ꓠ ꓗꓹ ꓥ꓿ ꓬꓰ-ꓢꓴ ꓟꓬꓱꓺ ꓗꓪ ꓚꓳ ꓖꓼ ꓥ ꓥ꓿ ꓠꓲꓽ ꓠꓬ ꓬꓰ-ꓢꓴ ꓐꓯ ꓕꓽ ꓘꓶꓸ ꓙꓳ ꓥ ꓥ꓿ ꓮ ꓡꓲ ꓐꓯ ꓠꓬ ꓟꓴꓽ ꓗꓪ ꓗꓪ ꓟ ꓙꓲꓽ ꓪ꓾ ꓟꓲ ꓠꓯ ꓗꓪ ꓟ ꓙꓲꓽ ꓪ꓾ ꓮꓽ ꓙꓵ ꓬꓰ-ꓢꓴ ꓔꓯ ꓖꓶ ꓔ ꓥ ꓥ꓿ ꓬꓲ ꓟꓶꓽ ꓗꓪ ꓡꓳꓹ ꓬꓰ ꓕꓯ ꓠꓬ ꓛꓲ ꓝꓲꓸ ꓥ ꓕ ꓑꓳꓸ ꓖꓶ ꓠ ꓗꓹ ꓙꓳ꓾ ꓡ ꓛꓱ ꓥ ꓕ ꓑꓳꓸ ꓢꓲ ꓒꓽ ꓥꓳ ꓐꓰ ꓬꓲ ꓠ ꓗꓹ ꓙꓳ꓿ ꓮꓽ ꓟ ꓔꓯ ꓥ ꓬꓰ-ꓢꓴ ꓔꓯ ꓦ ꓡꓱ ꓢꓴ ꓟꓽ ꓦ ꓡꓱ ꓢꓴ ꓟꓴꓽ ꓗꓪ ꓔꓬ ꓢꓴ ꓟꓲ ꓠꓯ ꓔꓬ ꓢꓴ ꓟꓲ ꓠꓯ ꓠꓯꓸ ꓘꓪ ꓔꓬ ꓢꓴ ꓮꓽ ꓙꓵ ꓡꓱꓸꓼ ꓬꓰ-ꓢꓴ ꓟꓲ ꓔꓯ ꓛꓲ ꓝꓲꓸ ꓖꓶ ꓠ ꓗꓹ ꓥ ꓠꓴ ꓥ꓿ ꓬꓰ-ꓢꓴ ꓔꓯ ꓢꓲ ꓒꓽ ꓟꓽ ꓬꓲˍ ꓟꓲ ꓛꓲ ꓝꓲꓸ ꓖꓶ ꓠ ꓗꓷ ꓡꓰ ꓫꓵꓽ꓿ ꓠꓬꓲ ꓖꓳ ꓕꓲ ꓠꓬꓲ ꓗꓪ ꓠꓬ ꓮ ꓕꓯ ꓡ ꓛꓱ ꓥ ꓕ ꓑꓳꓸ ꓠꓬ ꓢꓲ ꓒꓽ ꓥꓳ ꓟꓽ ꓙꓲ ꓥ ꓟꓲ ꓢꓲ ꓒꓽ ꓥꓳ ꓕꓱ ꓡꓱ ꓘꓳ ꓣꓴ ꓠ ꓗꓷ ꓡꓰ ꓫꓵꓽ꓿ ꓮ ꓡꓲ ꓐꓯ ꓠꓬ ꓬꓰ-ꓢꓴ ꓒꓵꓽ ꓛꓳ ꓗꓷ ꓟ ꓑꓶꓸ ꓓꓴ ꓪꓴ-ꓢ ꓡꓰ ꓡꓯꓼ ꓙꓱ ꓔ ꓟ ꓟꓲꓽ ꓡꓯꓼ ꓐꓶ ꓔꓶꓸ ꓓꓴ ꓗꓪ ꓫꓵꓽ ꓙ ꓟ ꓗꓪ ꓐꓰ ꓬꓰ ꓓꓳ ꓡꓰ ꓠꓬꓲ ꓮꓽ ꓟꓴ ꓟꓴ ꓗꓪ ꓓꓳꓹ ꓟꓴ ꓗꓷꓳ꓿ ꓟ-ꓕꓲ 7 ꓕꓱ 21 ꓗꓪ ꓐꓰ 23 ꓥ꓿ ꓟ-ꓕꓲ 7 ꓕꓱ 21 ꓗꓪ ꓐꓰ 23 ꓐꓯ ꓔꓯ ꓫꓴꓹ ꓣꓴ ꓔ ꓟ ꓡ ꓞꓳ ꓥ꓿ ꓬꓰ-ꓢꓴ ꓔꓯ ꓢꓲ ꓒꓽ ꓐꓰ ꓘꓴ ꓔ ꓟ ꓡ ꓞꓳ꓿ ꓬꓰ-ꓢꓴ ꓡꓰ ꓫꓴꓹ ꓣꓴ ꓔ ꓟ ꓥ ꓡ ꓞꓳ꓿ ꓮ ꓡꓲ ꓗꓪ ꓖꓰ ꓠ ꓗꓹ ꓥ꓿ ꓬꓰ-ꓢꓴ ꓠꓬ ꓪꓴ-ꓢ ꓡꓯꓼ ꓙ ꓗꓪ ꓠꓬꓲꓸ ꓠꓸ ꓡꓰꓳ ꓣꓳ ꓥ꓿ ꓟꓴ ꓟꓴ ꓗꓪ ꓠꓬꓲꓸ ꓠꓬꓲ ꓬꓲ ꓡꓰ ꓫꓴꓹ ꓔ ꓟ ꓡ ꓞꓳ꓿ ꓮ ꓡꓲ ꓗꓪ ꓖꓰ ꓠ ꓗꓹ꓿ ꓟꓴꓽ ꓗꓪ ꓗꓴꓷꓼ ꓗꓪ ꓪꓴ-ꓢ ꓗꓴꓷꓼ ꓗꓪ ꓖꓰ ꓠ ꓗꓹ꓿ ꓮ ꓡꓲ ꓬꓰ ꓢꓲ ꓖꓰ ꓠ ꓗꓹ꓿ ꓐꓹ ꓐ ꓠꓲꓹ ꓡꓶꓽ ꓛꓳ ꓢꓲ ꓙꓰ ꓠ ꓗꓹ ꓡꓳ ꓥ꓿ ꓦ ꓡꓱ ꓢꓴ ꓮꓽ ꓙꓵ ꓗꓪ ꓛꓬ ꓥꓳ ꓟꓽ ꓐꓯ ꓔ ꓥ꓿ ꓐꓹ ꓐ ꓠꓲꓹ ꓡꓶꓽ ꓛꓳ ꓢꓴ ꓠꓬ ꓪꓴ-ꓢ ꓗꓴꓷꓼ ꓗꓪ ꓓꓵꓽ ꓙ ꓥꓳ ꓕꓱ ꓡꓱ ꓐꓯˍ ꓥ꓿ ꓣꓳ ꓟꓲ ꓠꓯ ꓗꓪ ꓔꓬ ꓟ ꓡ ꓞꓳ꓾ ꓬꓰ-ꓢꓴ ꓡꓰ ꓫꓴꓹ ꓔ ꓟ ꓡ ꓞꓳ꓾ ꓫꓴꓹ ꓣꓴ ꓟꓶ ꓢꓴ ꓐꓹ ꓐ ꓠꓲꓹ ꓡꓶꓽ ꓛꓳ ꓠ ꓗꓹ ꓓꓴ ꓥ꓿ ꓚꓲ ꓛꓬ ꓠꓲꓹ ꓡꓶꓽ ꓛꓳ ꓠꓹ ꓟ ꓫꓴꓹ ꓔꓳ ꓫꓵꓽ ꓟꓽ ꓥ ꓐꓯ ꓫꓵꓽ ꓥ꓿ ꓫꓴꓹ ꓣꓴ ꓗꓷ ꓗꓸ ꓠꓯ ꓚꓲ ꓛꓬ ꓠꓲꓹ ꓡꓶꓽ ꓛꓳˍ ꓐꓷˍ ꓠꓬ ꓫꓴꓹ ꓣꓴ ꓔꓳ ꓫꓵꓽ ꓙꓱꓹ ꓗꓪ ꓫꓱꓽ ꓢꓴ ꓟꓽ ꓥ꓿ ꓫꓴꓹ ꓣꓴ ꓗꓷ ꓟ ꓡ ꓞꓳ ꓠꓬ ꓐꓹ ꓐ ꓠꓲꓹ ꓡꓶꓽ ꓛꓳ ꓠ ꓗꓹ ꓠꓬ ꓬꓰ-ꓢꓴˍ ꓟꓲ ꓐꓹ ꓐ ꓠꓲꓹ ꓡꓶꓽ ꓛꓳ ꓢꓲ ꓟꓲ ꓠꓯ ꓔꓯ ꓧꓪꓸ ꓡꓰꓳ꓾ ꓝꓴꓲ ꓔꓯ ꓧꓪꓸ ꓡꓰꓳ꓾ ꓫꓬꓹ ꓟ ꓔꓯ ꓧꓪꓸ ꓡꓰꓳ꓾ ꓟꓴꓽ ꓗꓪ ꓓꓯ ꓙꓰꓳ꓾ ꓓꓳꓹ ꓟꓴˍ ꓟ ꓟꓶ ꓡꓰꓳ꓿ ꓖꓳ ꓟ ꓡꓰ ꓐꓰ ꓠꓬꓲꓸ ꓠꓬꓲ ꓣꓳ ꓐꓴˍ ꓟꓲ ꓬꓰ-ꓢꓴ ꓡꓰ ꓫꓴꓹ ꓣꓴ ꓗꓷ ꓟ ꓡ ꓞꓳ ꓠꓬ ꓐꓹ ꓐ ꓠꓲꓹ ꓡꓶꓽ ꓛꓳ ꓢꓲ ꓠꓬꓲ ꓟꓴꓽ ꓗꓪ ꓗꓪ ꓓꓵꓽ ꓡꓰ ꓠ ꓗꓹ ꓥ ꓕꓱ ꓡꓱ ꓐꓯˍ ꓥ꓿ ꓮ ꓡꓲ ꓠꓬ ꓧꓪꓽ ꓠꓲꓹ ꓡꓶꓽ ꓛꓳˍ ꓠꓬ ꓪꓴ-ꓢ ꓗꓪ ꓓꓵꓽ ꓡꓰ ꓟꓽ ꓓ ꓥ꓿ ꓖ-ꓡ-ꓕꓲ-ꓬ 2 ꓕꓱ 20 ꓕꓱ ꓗꓪ ꓐꓯˍ ꓟ ꓠꓬ ꓙꓲ-ꓢꓴ ꓐꓰ ꓕꓲ ꓪꓺꓼ ꓕꓯꓼ ꓔꓶꓸ ꓗꓷ ꓙꓳ꓿ ꓫꓴꓹ ꓣꓴ ꓟꓶ ꓟ ꓡ ꓞꓳ ꓔꓯ ꓐꓯ ꓫꓵꓽ ꓥ ꓥ꓿ ꓫꓱꓹ ꓣꓴ ꓟꓶ ꓟ ꓡ ꓞꓳ ꓐꓴ ꓙꓲ-ꓢꓴ ꓐꓰ ꓕꓲ ꓪꓺꓼ ꓕꓯꓼ ꓔꓶꓸ ꓗꓷ ꓙꓲ-ꓢꓴ ꓔꓯ ꓙꓲˍ ꓟ ꓙꓵꓻ ꓠꓲꓹ ꓗꓪ ꓐꓰ ꓢꓯꓸ ꓔꓬ ꓙꓳ ꓥ꓿ ꓢꓯꓸ ꓔꓬ ꓠꓬ ꓙꓵꓻ ꓠꓲꓹ ꓗꓪ ꓐꓰ ꓢꓯꓸ ꓔꓬ꓿ ꓖꓳ ꓡ ꓠꓬ ꓙꓲ-ꓢꓴ ꓐꓰ ꓕꓲ ꓪꓺꓼ ꓕꓯꓼ ꓔꓶꓸ ꓗꓷ ꓟ ꓫꓵꓽ ꓕꓯꓼ ꓔꓶꓸ ꓠ ꓗꓹ ꓰ-ꓖꓳ ꓥꓪ ꓐꓯˍ ꓟ ꓥ ꓥꓪ ꓥ ꓠꓬ ꓚꓲ ꓛꓬ ꓥꓪ ꓥ ꓠꓬ ꓚꓲ ꓛꓬ ꓕꓱ ꓟ ꓠꓬ ꓙꓲ-ꓢꓴ ꓐꓰ ꓕꓲ ꓪꓺꓼ ꓕꓯꓼ ꓔꓶꓸ ꓗꓷ ꓐꓯˍ ꓕꓯ ꓮ ꓡꓲ ꓗꓷ ꓡꓰ ꓕꓯꓼ ꓔꓶꓸ ꓗꓷ ꓕꓯ ꓫꓵꓻ ꓟꓽ ꓫꓵ ꓫꓵꓻ ꓫꓵꓻ ꓝꓲ ꓐꓯ ꓫꓵꓽ ꓥ ꓥ꓿ ꓡꓯꓼ ꓐꓳ ꓔꓶꓸ ꓓꓴ ꓗꓪ ꓙꓲ-ꓢꓴ ꓐꓰ ꓕꓲ ꓪꓺꓼ ꓫꓵꓻ ꓝꓲ ꓬꓲ ꓡꓱ ꓟ ꓫꓵꓻ ꓗꓷ ꓗꓸ ꓠꓯ ꓚꓲ ꓛꓬ ꓫꓵꓻ ꓗꓷ ꓗꓸ ꓠꓯ ꓙꓲ-ꓢꓴ ꓠꓯꓸꓼ ꓗꓪ ꓢꓯꓸ ꓔꓬ ꓠꓴ꓿ ꓮꓸ ꓫꓵ ꓗꓪ ꓐꓰ ꓢꓯꓸ ꓔꓬ ꓙꓵꓻ ꓠꓲꓹ ꓗꓪ ꓐꓰ ꓢꓯꓸ ꓔꓬ ꓠꓴ꓿ ꓕꓲ ꓡꓱ ꓞꓲ ꓥꓪꓽ ꓥꓪꓽ ꓞꓲ ꓗꓪ ꓐꓯ ꓕꓯ ꓧꓪꓽ ꓙꓳ ꓫꓵꓽ ꓙꓳ ꓟ ꓖꓳ ꓓꓱ ꓮ ꓟꓶ ꓕꓱ ꓟ ꓔꓯ ꓐꓯ ꓔꓬ ꓥ꓿ ꓫꓵꓽ ꓙꓳ ꓧꓪꓽ ꓙꓳ ꓟ ꓖꓳ ꓓꓱ ꓧꓪꓽ ꓙꓳ ꓫꓵꓽ ꓙꓳ ꓟ ꓖꓳ ꓓꓱ ꓮꓸ ꓫꓵ ꓟꓽ ꓟꓶ ꓐꓯ ꓠꓽ ꓟ ꓠꓬ ꓡꓯꓼ ꓫꓴ ꓗꓷ ꓡꓳ ꓫꓵꓽ ꓪꓴ-ꓢ ꓗꓴꓷꓼ ꓟꓶ ꓡꓰ ꓢꓴ ꓪꓴ-ꓢ ꓗꓴꓷꓼ ꓗꓪ ꓔꓬ ꓫꓵꓽ ꓦ ꓕꓯ ꓖꓳ ꓓꓱ ꓕꓱ ꓟ ꓠꓲ ꓪꓴ-ꓢ ꓗꓴꓷꓼ ꓟꓶ ꓟꓽ ꓓ꓿ ꓖꓳ ꓓꓱ ꓕꓱ ꓟ ꓔꓯ ꓐꓯ ꓫꓵꓽ ꓥ꓿ ꓮ ꓡꓲ ꓐꓯ ꓠꓬ ꓛꓲ ꓡꓰ ꓟ ꓥ꓾ ꓛꓲ ꓡꓰ ꓟ ꓟꓽ ꓟꓲ ꓟꓽ ꓛꓲ ꓡꓰ ꓟ ꓕꓱ ꓡꓱ ꓐꓯ꓿ ꓛꓲ ꓡꓰ ꓟ ꓕꓱ ꓟ ꓫꓵꓽ ꓥ꓾ ꓕꓱ ꓟ ꓟꓽ ꓥ꓾ ꓖꓳ ꓓꓱ ꓕꓱ ꓟ ꓟꓽ ꓥ꓿ ꓛꓲ ꓡꓰ ꓟ ꓠꓬ ꓖꓳ ꓓꓱ ꓕꓱ ꓟ ꓫꓵꓻ ꓔꓯ ꓛꓲ ꓡꓰ ꓟ ꓠꓬ ꓖꓳ ꓓꓱ ꓕꓱ ꓟ ꓮ ꓡꓲ ꓛꓲ ꓡꓰ ꓗꓪ ꓟ ꓖꓳ ꓓꓱ ꓕꓱ ꓟ ꓠꓬ ꓪꓴ-ꓢ ꓗꓴꓷꓼ ꓟꓽ ꓟꓶ ꓐꓯ ꓠꓲꓹ ꓫꓵˍ ꓟ ꓠꓬ ꓪꓴ-ꓢ ꓗꓴꓷꓼ ꓗꓪ ꓟꓽ ꓓꓵꓽ ꓡꓰ ꓐꓯ ꓠꓬ ꓖꓳ ꓓꓱ ꓕꓱ ꓟ ꓠꓬ ꓪꓴ-ꓢ ꓗꓴꓷꓼ ꓗꓪ ꓟꓽ ꓓꓵꓽ ꓙꓰ ꓐꓯ ꓠꓬ ꓣꓳ ꓖꓳ ꓓꓱ ꓧꓪꓽ ꓖꓳ ꓓꓱ ꓕꓱ ꓟ ꓓꓵꓽ ꓙꓰ ꓟꓽ ꓓ ꓐꓯ ꓠꓬ ꓮꓸ ꓫꓵ ꓢꓲ ꓓꓵꓽ ꓙ ꓦ ꓖꓳ ꓓꓱ ꓮ ꓡꓲ ꓐꓯ ꓠꓬ ꓦ ꓡꓱ ꓢꓴ ꓐꓴ ꓣꓳ ꓠꓬ ꓖꓳ ꓓꓱ ꓬꓲ ꓫꓵꓼ ꓑꓶꓸ ꓡꓰ ꓠ ꓗꓹ ꓡꓶꓸ ꓩꓴ ꓠ ꓗꓹ ꓠꓱꓸ ꓦꓱꓽ ꓖꓳ ꓓꓱ ꓕꓱ ꓟ ꓠꓬ ꓛꓲ ꓡꓰ ꓟꓽ ꓗꓴꓸ ꓫꓵꓽ ꓖꓳ ꓓꓱ ꓑꓶꓸ ꓡꓰ ꓠ ꓗꓹ ꓦꓬꓲ ꓛꓲ ꓡꓰ ꓟ ꓖꓳ ꓓꓱ ꓠꓬ ꓪꓴ-ꓢ ꓗꓴꓷꓼ ꓙꓰ ꓟꓽ ꓓ ꓓꓵꓽ ꓙꓰ ꓟꓽ ꓓ꓿ ꓮ ꓕꓯ ꓪꓴ-ꓢ ꓗꓴꓷꓼ ꓗꓪ ꓓꓵꓽ ꓡꓰ ꓟ ꓖꓳ ꓓꓱ ꓠꓬ ꓦ ꓖꓳ ꓓꓱ ꓕꓱ ꓟ ꓠꓬ ꓢꓯꓸ ꓬꓲꓼ ꓡ ꓟ ꓖꓳ ꓓꓱ ꓥ ꓠꓬ ꓑꓶꓸ ꓡꓰ ꓟ ꓖꓳ ꓓꓱ ꓥ ꓢꓯꓸ ꓬꓲꓼ ꓡ ꓟ ꓥꓪꓽ ꓝꓲ ꓝꓲ ꓗꓪ ꓠꓬ ꓫꓵꓽ ꓙꓳ ꓧꓪꓽ ꓙꓳ ꓟ ꓐꓰ ꓛꓲ ꓡꓰ ꓟ ꓠꓬ ꓪꓴ-ꓢ ꓗꓴꓷꓼ ꓟꓽ ꓟꓶ ꓕꓱ ꓡꓱ ꓐꓯˍ ꓥ꓿ ꓥꓪꓽ ꓝꓲ ꓕꓲ ꓐꓰ ꓥꓪꓽ ꓝꓲ ꓠꓬꓲꓽ ꓗꓪ ꓐꓯˍ ꓟ ꓠꓬ ꓢꓯꓸ ꓡ ꓠ ꓗꓹ ꓠꓬꓲ ꓫꓵꓻ ꓢꓴ ꓧꓶꓸ ꓕꓯ ꓢꓯꓸ ꓡ ꓥꓳ꓿ ꓔꓯ ꓢꓯꓸ ꓡ ꓕꓯ ꓗꓳꓸ ꓓꓱ ꓫꓵꓽ ꓙꓳ ꓧꓪꓽ ꓙꓳ ꓟ ꓗꓳꓸ ꓓꓱ ꓟꓽ ꓥꓳ꓿ ꓢꓯꓸ ꓡ ꓟ ꓗꓳꓸ ꓓꓱ ꓠꓬ ꓫꓵꓽ ꓙꓳ ꓧꓪꓽ ꓙꓳ ꓟ ꓗꓳꓸ ꓓꓱ ꓟꓽ ꓥ꓿ ꓦ ꓗꓳꓸ ꓓꓱ ꓕꓱ ꓡꓱ ꓐꓯ ꓫꓵꓽ ꓖꓳ ꓟ ꓔꓯ ꓦ ꓕꓽ ꓗꓳꓸ ꓓꓱ ꓕꓱ ꓟ ꓠꓬ ꓢꓯꓸ ꓡ ꓫꓵꓽ ꓗꓳꓸ ꓓꓱ꓾ ꓫꓵꓻ ꓢꓴ ꓐꓱ ꓶ ꓠꓬ ꓢꓯꓸ ꓡ ꓟ ꓗꓳꓸ ꓓꓱ꓾ ꓟꓽ ꓫꓵꓻ ꓢꓴ ꓐꓱ ꓶ ꓠꓬ ꓑꓶꓸ ꓡꓰ ꓟ ꓗꓳꓸ ꓓꓱ꓿ ꓦ ꓕꓯ ꓧꓶꓸ ꓕꓯ ꓢꓯꓸ ꓡ ꓥ ꓐꓯˍ ꓥ꓾ ꓫꓵꓻ ꓢꓴ ꓐꓴ ꓧꓶꓸ ꓕꓯ ꓢꓯꓸ ꓡ ꓫꓵꓽ꓿ ꓦ ꓕꓯ ꓟ ꓗꓸ ꓠꓯꓸ ꓠꓬ ꓟꓽ ꓫꓵꓻ ꓢꓴ ꓐꓴ ꓑꓶꓸ ꓡꓰ ꓫꓵꓽ꓿ ꓢꓯꓸ ꓡ ꓟ ꓐꓰ ꓑꓶꓸ ꓡꓰ ꓟ ꓗꓳꓸ ꓓꓱ ꓠꓬ ꓦ ꓗꓳꓸ ꓓꓱ ꓛꓲ ꓡꓰ ꓗꓪ ꓟ ꓟꓽ ꓥ꓿ ꓛꓲ ꓡꓰ ꓟꓽ ꓗꓴꓸ ꓟ ꓑꓶꓸ ꓡꓰꓳ꓿ ꓫꓵꓻ ꓟꓽ ꓗꓴꓸ ꓟ ꓛꓲ ꓡꓰ ꓟꓽ ꓗꓴꓸ ꓟ ꓑꓶꓸ ꓡꓰꓳ꓿ ꓖꓳ ꓓꓱ ꓖꓳ ꓕꓲ ꓟ ꓥ ꓐꓯ ꓫꓵꓽ ꓥ꓾ ꓪꓴ-ꓢ ꓗꓴꓷꓼ ꓗꓪ ꓓꓵꓽ ꓡꓰ ꓟ ꓗꓳꓸ ꓓꓱ꓿ ꓮ ꓟꓶ ꓧꓪꓽ ꓠꓲꓹ ꓡꓶꓽ ꓐꓯˍ ꓟ ꓠꓬ ꓣꓳ ꓚꓲ ꓛꓬ ꓠꓲꓹ ꓡꓶꓽ ꓢꓳꓸ ꓕꓯ ꓥꓪ ꓮꓸ ꓖꓳ ꓐꓯˍ ꓟ ꓥ꓾ ꓮꓸ ꓖꓳ ꓐꓯˍ ꓟ ꓥꓪ ꓐꓯˍ ꓟ ꓖꓳ ꓟ ꓛꓳ ꓫꓱꓽ ꓚꓱꓹ ꓔꓯ ꓐꓯ ꓔꓬ ꓥ꓿ ꓖꓳ ꓕꓲ ꓚꓱꓹ ꓟ ꓠꓬ ꓡꓳ ꓩꓴ ꓠ ꓗꓹ ꓫꓵꓽ ꓫꓱꓽ ꓚꓱꓹ ꓖꓳ ꓟ ꓠꓬ ꓟꓽ ꓦ ꓡꓱ ꓢꓴ ꓫꓱꓽ ꓚꓱꓹ꓿ ꓖꓳ ꓕꓲ ꓚꓱꓹ ꓟ ꓡꓳ ꓩꓴ ꓗꓷ ꓦ ꓡꓱ ꓢꓴ ꓐꓴ ꓠꓬ ꓡꓳ ꓩꓴ ꓗꓷˍ ꓟꓲ ꓫꓵꓽ ꓙꓳ ꓧꓪꓽ ꓙꓳˍ ꓟ ꓗꓳ ꓓꓱ ꓙꓳˍ ꓢꓰꓽ꓿ ꓧꓪꓽ ꓠꓲꓹ ꓡꓶꓽ ꓡꓳ ꓩꓴ ꓗꓷˍ ꓟꓲ ꓫꓵꓽ ꓙꓳ ꓧꓪꓽ ꓙꓳˍ ꓟ ꓗꓳ ꓓꓱ ꓠꓯꓸꓼ ꓗꓪ ꓔꓬ ꓢꓰꓽ꓿ ꓮ ꓕꓯ ꓗꓳ ꓓꓱ ꓕꓱ ꓟ ꓠꓯꓸꓼ ꓗꓪ ꓔꓬ ꓥ ꓟꓲ ꓙꓲ-ꓢꓴ ꓔꓯ ꓙꓲ-ꓢꓴ ꓠꓬꓲ ꓔꓬ ꓕꓱ ꓡꓱ ꓐꓯ ꓫꓵꓽ ꓥ꓿ ꓚꓲ ꓛꓬ ꓠꓲꓹ ꓡꓶꓽ ꓗꓪ ꓐꓰ ꓔꓽ ꓔꓬ꓿ ꓖꓳ ꓡꓱ ꓥ ꓠꓬ ꓐꓹ ꓐ ꓠꓲꓹ ꓡꓶꓽ ꓛꓳ ꓢꓲ ꓔꓬ꓿ ꓬꓰ-ꓢꓴ ꓡ ꓕꓯ ꓗꓳ ꓓꓱ ꓬꓲ ꓫꓵꓼ ꓖꓶ ꓡ ꓥꓳ꓿ ꓛꓲ ꓡꓰ ꓟꓽ ꓗꓴꓸ ꓟ ꓗꓳ ꓓꓱ꓾ ꓪꓴ-ꓢ ꓗꓴꓷꓼ ꓗꓪ ꓓꓵꓽ ꓡꓰ ꓓꓻˍ ꓟ ꓗꓳ ꓓꓱ ꓖꓶˍ ꓥꓳ ꓕꓱ ꓡꓱ ꓐꓯ ꓫꓵꓽ ꓥ ꓥ꓿ ꓪꓴ-ꓢ ꓠꓲꓹ ꓡꓶꓽ ꓬꓰ ꓠꓹ ꓟ ꓙꓲ-ꓢꓴ ꓟꓲ ꓠꓯ ꓗꓪ ꓡꓻˍ ꓟ꓿ ꓖꓳ ꓡꓱ ꓠꓬꓲ ꓙꓲ-ꓢꓴ ꓟꓲ ꓠꓯ ꓗꓪ ꓡꓻˍ ꓟ ꓠꓬ ꓮꓽ ꓟ ꓝꓲ ꓩꓴ ꓡ꓿ ꓙꓲ-ꓢꓴ ꓔꓯ ꓐꓹ ꓐ ꓡꓰ ꓝꓲ ꓩꓴ ꓡ ꓥ ꓥ꓿ ꓮꓸ ꓫꓵ ꓬꓰ ꓠꓹ ꓟ ꓝꓲ ꓩꓴ ꓡ꓿ ꓐꓹ ꓐ ꓠꓲꓹ ꓡꓶꓽ ꓬꓰ ꓠꓹ ꓟ ꓫꓵꓻ ꓙ ꓠꓹ ꓟ ꓥ꓿ ꓖꓳ ꓡꓱ ꓟꓲ ꓡꓴꓽ ꓘꓹ ꓕꓳ 4 ꓕꓱ 43 ꓗꓪ ꓐꓯ ꓕꓯ꓾ ꓡꓴꓽ ꓘꓹ 4 ꓕꓱ 43 ꓗꓪ ꓐꓯ ꓕꓯ ꓪꓴ-ꓢ ꓗꓴꓷꓼ ꓶꓼ ꓓꓳ ꓚ ꓟꓸ ꓠꓹ ꓟ ꓥ ꓡꓳ꓿ ꓬꓰ-ꓢꓴ ꓟꓲ ꓠꓯ ꓗꓪ ꓡꓻˍ ꓟ ꓡ ꓞꓳ ꓒꓬꓱꓼ ꓡ ꓟ ꓕꓱ ꓟ ꓠꓬ ꓪꓴ-ꓢ ꓗꓴꓷꓼ ꓶꓼ ꓓꓳ ꓚ ꓟꓸ ꓠꓽ ꓟ ꓥ ꓠꓴ ꓥ꓿ ꓚ ꓟꓸ ꓢꓲ ꓟꓽ ꓙꓳ ꓔꓯ ꓢꓷꓸ ꓟꓽ ꓢꓷꓸ ꓥ꓿ ꓠꓯ ꓪꓴ-ꓢ ꓗꓴꓷꓼ ꓬꓲ ꓓꓳꓽ ꓚ ꓠꓽ ꓟ ꓬꓰ-ꓢꓴ ꓠꓬ ꓟꓲ ꓠꓯ ꓗꓪ ꓡꓺꓳ꓾ ꓐꓹ ꓐ ꓡꓰ ꓝꓲ ꓩꓴ ꓡꓺꓳ ꓕꓱ ꓐꓯ ꓫꓵꓽ ꓥ꓿ ꓮ ꓕꓯ ꓡꓴꓽ ꓘꓹ 4 ꓕꓱ 18 ꓗꓪ ꓐꓰ 19 ꓗꓪ ꓙꓲ-ꓢꓴ ꓬꓰˍ ꓟ ꓟꓬꓱꓽ ꓶꓼ ꓓꓳ ꓚ ꓕꓯ ꓙꓲ-ꓢꓴ ꓬꓰˍ ꓟ ꓟꓬꓱꓽ ꓥ꓿ ꓟꓬ ꓔꓶ ꓠꓬꓲ ꓟꓳꓻ ꓡ ꓟ ꓠꓬꓲꓸ ꓞꓽ ꓢꓴ ꓔꓯ ꓩꓴ ꓗꓷˍ ꓟ ꓟꓸ ꓟꓲ ꓐꓯ ꓔ ꓥ ꓥ꓿ ꓡꓯꓸ ꓟꓲ ꓪꓴ-ꓢ ꓡꓰ ꓪꓴ-ꓢ ꓗꓴꓷꓼ ꓶꓼ ꓓꓳ ꓚ ꓟ ꓕꓱ ꓟ ꓔꓯ ꓡꓱꓽ ꓬꓲ ꓕꓳ ꓶ 25 ꓕꓱ ꓥ꓿ 8 ꓝꓲꓸ ꓗꓪ ꓐꓰ 17 ꓝꓲꓸ ꓗꓪ ꓡꓳꓸ ꓠꓬꓲ ꓕꓯ ꓠꓬ ꓢꓲ ꓒꓽ ꓠꓲꓹ ꓒꓴˍ ꓟ ꓘꓳꓼ ꓚ ꓟꓸ ꓔ ꓥ ꓠꓬꓲ ꓥ꓿ ꓢꓲ ꓒꓽ ꓠꓲꓹ ꓒꓴˍ ꓟ ꓘꓳꓼ ꓐꓯˍ ꓟ 50 ꓘꓳꓼ ꓕꓯ ꓢꓲ ꓕꓲ ꓧꓶꓸ ꓛꓲ ꓡ ꓫꓵꓽ ꓥ ꓥ꓿ 50 ꓘꓳꓼ ꓕꓯ ꓢꓲ ꓕꓲ ꓧꓶꓸ ꓚꓳ ꓛꓲ ꓡ ꓫꓵꓽ꓿ ꓢꓲ ꓒꓽ ꓠꓲꓹ ꓒꓴˍ ꓟ ꓘꓳꓼ ꓐꓯˍ ꓟ ꓠꓬ ꓡꓱꓽ ꓬꓲ ꓕꓳ ꓶ ꓗꓪ 25 ꓕꓱ 8 ꓗꓪ ꓐꓰ 17 ꓗꓪ ꓥ꓿ ꓪꓴ-ꓢ ꓗꓴꓷꓼ ꓶꓼ ꓓꓳˍ ꓟꓲ ꓢꓲ ꓒꓽ ꓠꓲꓹ ꓒꓴˍ ꓟ ꓘꓳꓼ ꓶꓼ ꓓꓳ ꓔꓯ ꓫꓱˍ ꓥ ꓐꓯ ꓫꓵꓽ ꓥ꓿ ꓮꓸ ꓫꓵ ꓒꓶꓸ ꓓꓴ ꓐꓯ ꓠꓬ 50 ꓘꓳꓼ ꓕꓱ ꓟ ꓔꓯ ꓙꓳ-ꓐꓲ-ꓡꓲ꓾ ꓙꓳ-ꓐꓲ-ꓡꓲ ꓟꓲ ꓐꓯˍ ꓥ꓿ ꓙꓳ-ꓐꓲ-ꓡꓲ ꓗꓹ ꓛꓲ ꓟ ꓘꓳꓼ ꓐꓯ ꓫꓵꓽ ꓥ ꓥ꓿ 50 ꓘꓳꓼ ꓕꓲ ꓘꓳꓼ ꓟ ꓠꓬ ꓙꓳ-ꓐꓲ-ꓡꓲ ꓘꓳꓼ꓿ ꓬꓲ-ꓢꓷ-ꓡꓰ ꓐꓴ ꓗꓳ ꓡꓳ ꓗꓪ ꓥ 6 ꓘꓳꓼ ꓟꓬꓱꓽ ꓬꓰ ꓓꓻ ꓥ ꓥ꓿ ꓕꓲ ꓠꓬꓲ ꓗꓪ ꓐꓰ ꓛꓳꓼ ꓠꓬꓲ ꓗꓪ ꓛꓲ ꓟꓬꓱꓽ ꓬꓰ꓿ ꓫꓵꓽ ꓠꓬꓲ ꓕꓲ ꓠꓬꓲ ꓟ ꓠꓽ ꓠꓹ ꓔ ꓐꓯ ꓔꓯ ꓫꓵꓽ ꓕꓲ ꓕꓲ ꓘꓳꓼ ꓠꓬ ꓠꓽ ꓐꓯ ꓠꓲꓹ ꓫꓵˍ ꓟ ꓕꓲ ꓗꓪ ꓙꓳ ꓛꓳꓼ ꓠꓬ ꓟꓬꓱꓽ ꓬꓰ ꓥ꓿ ꓫꓵꓽ ꓠꓬ ꓠꓽ ꓬꓲ ꓠꓬꓲˍ ꓟꓲ ꓕꓱ ꓡꓱ ꓥꓳ꓾ ꓬꓲ ꓘꓳꓼˍ ꓟꓲ ꓕꓱ ꓡꓱ ꓥꓳ꓿ ꓦ ꓟꓲ ꓙꓳˍ ꓟꓲ ꓮꓸ ꓫꓵ ꓙꓳˍ ꓟꓲ ꓕꓲ ꓘꓳꓼ ꓗꓪ ꓙꓳ ꓛꓳꓼ ꓘꓳꓼ ꓟꓲꓽ ꓬꓰ ꓜꓽ ꓓ꓿ ꓫꓵꓽ ꓘꓳꓼ ꓕꓲ ꓘꓳꓼ ꓠꓬ ꓟꓲꓽ ꓬꓰ ꓟꓽ ꓓ꓿ ꓢꓶꓹ ꓢꓶ ꓙꓳˍ ꓡꓰ ꓧꓼ ꓟꓽ ꓓ꓿ ꓬꓲꓼ ꓐꓯꓼ ꓔꓯ ꓧꓼ ꓝꓲ ꓠ ꓗꓹ ꓠꓴ꓾ ꓫꓸ ꓤ ꓟꓶ ꓤ ꓔꓯ ꓧꓼ ꓝꓲ ꓠ ꓗꓹ ꓠꓴ꓾ ꓢꓲ ꓠꓯ ꓟꓬ ꓟ ꓠꓬ ꓙꓱꓽ ꓤ ꓧꓪꓽ ꓤ ꓐꓬꓽ ꓤ ꓐꓱ ꓶ ꓗꓷ ꓔ ꓠ ꓗꓹ ꓠꓴ꓿ ꓮ ꓕꓯ ꓫꓵꓽ ꓠꓽ ꓕꓲ ꓫꓵꓽ ꓘꓳꓼ ꓫꓵꓽ ꓘꓳꓼ ꓠꓹ ꓟ ꓥ꓿ ꓫꓵꓽ ꓘꓳꓼ ꓕꓲ ꓘꓳꓼ ꓗꓪ ꓠꓽ꓾ ꓫꓵꓽ ꓘꓳꓼ ꓕꓲ ꓘꓳꓼ ꓗꓪ ꓠꓹ ꓟ ꓫꓵꓽ ꓧꓪꓸ ꓗꓷ ꓡꓰ ꓕꓯ ꓮ ꓠꓬꓲ ꓗ ꓡ꓿ ꓫꓵꓽ ꓫꓵꓽ ꓠꓬ 49꓾ 49 ꓘꓳꓼ ꓗꓸ ꓠꓯꓸ ꓕꓲ ꓘꓳꓼ ꓟ ꓠꓬ 50 ꓘꓳꓼ꓾ ꓙꓴ-ꓐꓴ-ꓡꓲ ꓘꓳꓼ ꓐꓯˍ ꓟ ꓕꓱ ꓕꓲ ꓘꓳꓼ ꓟ ꓥ꓿ 47 ꓘꓳꓼ꓾ 7 ꓘꓳꓼ ꓗꓪ ꓠꓹ ꓟ ꓫꓵꓽ ꓧꓪꓸ ꓚꓳ ꓐꓲ ꓡ ꓗꓸ ꓠꓯꓸ ꓕꓲ ꓘꓳꓼ ꓟ ꓥ꓿ 50 ꓘꓳꓼ ꓕꓲ ꓘꓳꓼ ꓟ ꓕꓱ ꓕꓲ ꓘꓳꓼ ꓠꓬ ꓢꓲ ꓒꓽ ꓠꓲꓹ ꓒꓴˍ ꓟ ꓘꓳꓼ꓿ ꓮ ꓕꓯ ꓬꓰ-ꓢꓴ ꓡꓰ ꓶꓼ ꓓꓳ ꓚ ꓡ ꓟ ꓟꓲ ꓢꓲ ꓒꓽ ꓠꓲꓹ ꓒꓴˍ ꓟ ꓘꓳꓼ ꓬꓲ ꓓꓳ꓿ ꓮꓸ ꓫꓵ ꓑꓶꓸ ꓓꓴ ꓢꓲ ꓒꓽ ꓠꓲꓹ ꓒꓴˍ ꓟ ꓘꓳꓼ ꓕꓱ ꓡꓱ ꓐꓯˍ ꓥ ꓐꓯˍ ꓕꓯ 50 ꓘꓳꓼ ꓕꓲ ꓘꓳꓼ ꓗꓪ ꓠꓬ ꓶꓻ ꓡꓯꓼ ꓮꓽ ꓙꓵ ꓠꓽ ꓠ ꓗꓹ ꓥ ꓥ꓿ ꓮ ꓡꓲ ꓟ ꓔꓯ ꓠꓴ ꓒꓴ ꓐꓵ ꓦ ꓟꓲ ꓔꓯꓸ ꓟꓽ ꓓ꓿ ꓡꓲ ꓖꓶ ꓟꓽ ꓐ ꓡ ꓢꓴ ꓔꓯ ꓖꓼ ꓖꓶ ꓠ ꓗꓹ ꓫꓵ꓿ ꓮ ꓕꓯ ꓒꓴ ꓢꓲ ꓒꓽ ꓠꓬ ꓮ ꓡꓲ ꓟ ꓔꓯ ꓛꓵꓽ ꓔ ꓶ ꓟꓽ ꓡꓲꓸ ꓡ ꓶ 50 ꓘꓳꓼ ꓕꓲ ꓘꓳꓼ ꓗꓪ ꓠꓬ ꓠꓴ ꓡꓲꓸ ꓟꓽ ꓓꓳ꓿ ꓠꓽ ꓩꓴ ꓠ ꓗꓹ ꓫꓵ꓿ ꓚꓳ ꓑꓸ ꓦꓵꓻ ꓔ ꓡꓰ ꓩꓴ ꓗꓷ꓿ ꓮ ꓕꓯ ꓠꓴ ꓦꓲ ꓙꓳ ꓢꓲ ꓠꓬꓲ ꓪꓴꓽ ꓗꓷꓳ꓿ ꓪꓴꓻ ꓡꓲꓸ ꓟꓽ ꓘꓶ꓿ ꓮ ꓕꓯ 50 ꓘꓳꓼ ꓕꓲ ꓘꓳꓼ ꓐꓲ ꓡ ꓕꓯ ꓬꓲ ꓢꓲ ꓒꓽ ꓔꓯ ꓡꓲꓸ ꓩꓴ ꓠ ꓗꓹ꓿ ꓒꓴ ꓔꓯ ꓑꓯꓸ ꓟꓲ ꓐꓶ ꓟꓽ ꓛꓲ꓿ ꓠꓴ ꓦ ꓟꓲ ꓟꓽ ꓙꓳ ꓢꓲ ꓢꓴ ꓡꓰ ꓪꓴꓻ ꓔꓯꓹ ꓙꓰ꓾ ꓢꓴ ꓡꓰ ꓔꓯꓹ ꓙꓰ꓿ ꓠꓴ ꓪꓴꓻ ꓡꓲꓸ ꓟꓽ ꓐ ꓡ꓿ ꓖꓳ ꓡꓱ ꓟꓲ 50 ꓘꓳꓼ ꓕꓲ ꓘꓳꓼ ꓛꓲ ꓡ ꓕꓯ ꓬꓲ ꓢꓲ ꓒꓽ ꓔꓯ ꓡꓲꓸ ꓠ ꓔꓳ ꓪꓴꓻ ꓒꓴ ꓐꓶ ꓟꓽ ꓛꓲ꓿ ꓖꓳ ꓡꓱ ꓠꓬꓲ ꓢꓲ ꓒꓽ ꓠꓲꓹ ꓒꓴˍ ꓟ ꓘꓳꓼ ꓐꓯˍ ꓫꓵ꓿ ꓖꓼ ꓖꓶˍ ꓟ ꓘꓳꓼ꓿ ꓮ ꓕꓯ ꓬꓰ-ꓢꓴ ꓡꓰ ꓪꓴ-ꓢ ꓗꓴꓷꓼ ꓶꓼ ꓓꓳ ꓚ ꓡ ꓟ ꓶ ꓖꓼ ꓖꓶˍ ꓟ ꓘꓳꓼ꓾ ꓝꓴꓲ ꓖꓼ ꓖꓶˍ ꓟ ꓘꓳꓼ꓾ ꓠꓻ ꓫꓬꓹ ꓖꓶˍ ꓟ ꓘꓳꓼ꓾ ꓠꓲꓽ ꓡꓰ ꓙꓵꓽ ꓔ ꓟ ꓗꓪ ꓐꓰ ꓩꓴ ꓗꓷˍ ꓟ ꓘꓳꓼ ꓚ ꓟꓸ ꓖꓶ ꓡꓳ ꓫꓵꓽ ꓥ ꓥ꓿ ꓖꓳ ꓡꓱ ꓠꓬꓲ ꓕꓱ ꓡꓱ ꓫꓵꓽ ꓚ ꓟꓸ ꓖꓶ ꓠꓹ ꓟ ꓐꓹ ꓐ ꓡꓰ ꓬꓰ-ꓢꓴ ꓔꓯ ꓝꓲ ꓩꓴ ꓡꓳ꓿ ꓖꓳ ꓡꓱ ꓠꓬꓲ ꓬꓰ-ꓢꓴ ꓠꓬ ꓓꓵꓽ ꓙꓽ ꓟꓶ ꓓꓴ ꓟꓬꓱꓽ ꓬꓰ ꓠꓻ ꓫꓬꓹ ꓖꓶ ꓟꓸ ꓟꓲ ꓟꓸ ꓖꓶ ꓢ ꓘꓳꓼ ꓟꓽ ꓞꓲ ꓕꓱ ꓡꓱ ꓬꓰˍ ꓟ ꓠꓬ ꓪꓴ-ꓢ ꓝꓲ ꓩꓴ ꓡ ꓟ ꓟꓬꓱꓽ ꓬꓲ ꓐꓲ ꓡꓰ ꓫꓵꓽ ꓥ ꓥ꓿ ꓖꓳ ꓡꓱ ꓟꓲ ꓬꓲ ꓓꓽ ꓟ ꓠꓬ ꓡꓯꓼ ꓐꓳ ꓔꓶꓸ ꓓꓴ ꓗꓪ ꓫꓬꓹ ꓟ ꓖꓳ ꓟ ꓥ ꓥ꓿ ꓖꓳ ꓡꓱ ꓟꓲ ꓟꓽ ꓫꓵ ꓧꓶꓸ ꓕꓯ ꓗꓪ ꓪꓴ-ꓢ ꓠꓲꓹ ꓡꓶꓽ ꓛꓳˍ ꓟ ꓐꓹ ꓐ ꓡꓰ ꓝꓲ ꓩꓴ ꓡ ꓟ ꓟꓬꓱꓽ ꓬꓰˍ ꓟ ꓠꓬ ꓕꓱ ꓟ ꓥꓳ꓿ ꓠꓬꓲꓸ ꓠꓬꓲ ꓠꓬ ꓮꓽ ꓟ ꓔꓯ ꓝꓲ ꓔ꓾ ꓠꓬꓲꓸ ꓠꓬꓲ ꓠꓬ ꓣꓳ ꓪꓴ-ꓢ ꓬꓲ ꓤ ꓠꓱ ꓐꓴ ꓔꓯ ꓝꓲ ꓔ ꓥ ꓥ꓿ ꓠꓲꓹ ꓒꓴˍ ꓟ ꓘꓳꓼ ꓚ ꓠꓹ ꓟ ꓝꓴꓲ ꓖꓼ ꓖꓶˍ ꓟ ꓶꓻ ꓡꓯꓼ ꓖꓼ ꓖꓶˍ ꓟ ꓘꓳꓼ ꓚ ꓠꓹ ꓟ ꓣꓳ ꓔꓯ ꓝꓲ ꓔ ꓥ꓿ ꓮ ꓕꓯ ꓖꓳ ꓟ ꓔꓯ ꓠꓬ ꓪꓴ-ꓢ ꓗꓴꓷꓼ ꓶꓻ ꓓꓳ ꓐꓯ ꓫꓵꓽ ꓥ ꓥ꓿ ꓖꓳ ꓡꓱ ꓠꓬꓲ ꓬꓰ-ꓢꓴ ꓟꓸ ꓟꓲ ꓚ ꓪꓴꓸ ꓔꓴˍ ꓕꓯ ꓡꓰ ꓐꓯˍ꓾ ꓟꓴꓽ ꓗꓪ ꓗꓴꓷꓼ ꓠꓶꓽ ꓡꓺꓳ ꓙꓳ꓿ ꓠꓴ ꓪꓽ ꓠꓲꓹ ꓟ ꓡꓶꓸ ꓙꓳ ꓥ꓿ ꓠꓯꓸ ꓔꓶ ꓙꓱꓽ ꓓꓵꓽ ꓙꓽ ꓔ 50 ꓘꓳꓼ ꓪ ꓝꓲ ꓙꓳ ꓐꓲ ꓡꓰ ꓥ꓿ ꓬꓲ 25 ꓘꓳꓼ ꓙꓳ ꓐꓲ ꓡꓰ ꓡꓰ ꓬꓲ ꓔꓬ ꓥ꓿ ꓐꓹ ꓐ ꓠꓲꓹ ꓡꓶꓽ ꓛꓳˍ ꓟ ꓥ꓿ ꓬꓰ-ꓢꓴ ꓐꓹ ꓐ ꓠꓲꓹ ꓡꓶꓽ ꓛꓳˍ ꓟ ꓪꓴꓸ ꓕꓲ ꓚꓱꓹ ꓗꓪ ꓣꓳ ꓔꓯ ꓟꓽ ꓖꓰ ꓔꓬ ꓢꓲ ꓥ꓿ ꓐꓹ ꓐ ꓠꓲꓹ ꓡꓶꓽ ꓛꓳˍ ꓟ꓾ ꓙꓲ-ꓢꓴ ꓐꓹ ꓐ ꓠꓲꓹ ꓡꓶꓽ ꓛꓳˍ ꓟ ꓠꓬ ꓚꓳ ꓑꓸ ꓒꓬꓱꓼ ꓡ ꓠꓴ ꓥ꓿ ꓐꓹ ꓐ ꓡꓰ ꓝꓲ ꓩꓴ ꓡ ꓔꓯ ꓐꓹ ꓐ ꓠꓲꓹ ꓡꓶꓽ ꓛꓳˍ ꓟ ꓥ꓿ ꓛꓳˍ ꓟ ꓕꓱ ꓟ ꓠꓬ ꓚꓳ ꓑꓸ ꓒꓬꓱꓼ ꓡꓳ ꓕꓱ ꓡꓱ ꓐꓯ ꓫꓵ ꓥ꓿ ꓠꓬꓲꓸ ꓠꓬꓲ ꓣꓳ ꓮꓽ ꓟ ꓚꓳ ꓑꓸ ꓥ꓿ ꓙꓲ-ꓢꓴ ꓚꓳ ꓑꓸ꓿ ꓚꓳ ꓑꓸ ꓠꓬ ꓚꓲ ꓛꓬ ꓠꓲꓹ ꓡꓶꓽ ꓬꓰ ꓢꓴ ꓥ꓿ ꓝꓲ ꓔ ꓢꓴ ꓠꓲꓹ ꓡꓶꓽ ꓬꓰ ꓠ ꓗꓹ ꓥ ꓥ꓿ ꓮꓽ ꓟ ꓚꓳ ꓑꓸ ꓥ ꓠꓬ ꓚꓳ ꓑꓸ ꓬꓲ ꓢꓲ ꓒꓽ ꓠꓲꓹ ꓡꓶꓽ ꓬꓰ ꓠ ꓗꓹ꓿ ꓖꓳ ꓟ ꓡꓰ ꓐꓰ ꓬꓰ-ꓢꓴ ꓔꓯ ꓪꓴ-ꓢ ꓡꓰ ꓝꓲ ꓩꓴ ꓡ ꓕꓯ ꓪꓴ-ꓢ ꓗꓴꓷꓼ ꓶꓼ ꓓꓳ ꓚ ꓖꓶ ꓠꓹ ꓟ ꓝꓲ ꓩꓴ ꓡ ꓕꓯ ꓟꓲ ꓠꓯ ꓗꓪ ꓠꓬ ꓚꓳ ꓑꓸ ꓡꓰ ꓐꓰ ꓣꓱꓽ ꓙ ꓥ ꓐꓯ ꓫꓵ ꓥ꓿ ꓪꓴ-ꓢ ꓡꓰ ꓝꓲˍ ꓟ ꓥ ꓔ ꓑꓳꓸ ꓮꓸ ꓫꓵ ꓟꓽ ꓧꓳ ꓓꓴ ꓟꓽ ꓙꓳ ꓙꓳ꓿ ꓕꓱ ꓡꓱ ꓚ ꓟꓸ ꓖꓶ ꓫꓵ ꓐꓯ ꓟꓸ ꓖꓶ ꓫꓵ꓿ ꓪꓴ-ꓢ ꓠꓲꓹ ꓡꓶꓽ ꓬꓲꓻ ꓐꓲ ꓡꓰ ꓝꓲˍ ꓫꓵ꓿ ꓒꓲ-ꓡꓲ-ꓒꓲ 2 ꓕꓱ 2 ꓝꓲꓸ ꓗꓪ ꓐꓰ 8 ꓝꓲꓸ ꓗꓪ ꓥꓳ ꓥ꓿ ꓫꓵꓻ ꓗꓪ ꓛꓲ ꓐꓹ ꓐ ꓠꓲꓹ ꓡꓶꓽ ꓛꓳˍ ꓡꓳ ꓕꓱ ꓡꓱ ꓐꓯˍ ꓟ ꓥꓳ ꓥ꓿ ꓚꓳ ꓑꓸ ꓒꓬꓱꓼ ꓡꓳ꓿ ꓙꓲ-ꓢꓴ ꓐꓰ ꓪꓴ-ꓢ ꓮꓽ ꓟ ꓪꓴꓽ ꓟꓴ ꓐ ꓐꓹ ꓐ ꓕꓲ ꓟ ꓪꓴꓽ ꓕꓲ ꓟ ꓣꓳ ꓕꓲ ꓡꓬꓼ ꓥ ꓥ꓿ ꓦ ꓔꓯ ꓕꓲ ꓡꓬꓼ ꓟ ꓟꓲ ꓓꓳꓽ ꓡꓳ ꓔ ꓣꓳ ꓕꓱ ꓡꓱ ꓐꓯ ꓫꓵ ꓥ꓿ ꓟꓲ ꓠꓯ ꓗꓪ ꓡ ꓔꓯ ꓪꓴ-ꓢ ꓬꓲ ꓟꓲ ꓓꓳꓽ ꓕꓲ ꓟ ꓟꓽ ꓔꓯꓹ ꓓꓵꓽ ꓡ ꓥ꓿ ꓪꓴ-ꓢ ꓫꓱꓸ ꓫꓱˍ ꓟꓽ ꓡ ꓐꓯ ꓫꓵ ꓥ꓿ ꓡ ꓞꓳ ꓫꓱꓸ ꓫꓱˍ ꓡ ꓫꓵ꓾ ꓚꓳ ꓑꓸ ꓫꓱꓸ ꓫꓱˍ ꓡ ꓫꓵ꓿ ꓖꓳ ꓢꓲ ꓠꓬꓲ ꓐꓹ ꓐ ꓝꓲˍ ꓟ ꓮꓽ ꓙꓵ ꓠ ꓡꓳꓸ ꓢꓲ ꓠꓬꓲ ꓬꓲꓻ ꓐꓲ ꓡꓰ ꓝꓲˍ ꓥ꓿ ꓮ ꓡꓲ ꓙꓲ-ꓢꓴ ꓡꓰ ꓟꓸ ꓟꓲ ꓟꓸ ꓕꓯ ꓥꓪ ꓟꓸ ꓔ ꓟ ꓠꓬ ꓥꓪ ꓔꓯꓸ ꓟ ꓟꓽ ꓥ ꓠꓴ꓿ ꓮꓽ ꓟ ꓔꓯꓸ ꓟ ꓥ ꓐꓯ ꓐꓹ ꓐ ꓔꓯꓸ ꓟ ꓥ ꓡꓳ ꓕꓱ ꓡꓱ ꓐꓯˍ ꓥ꓿ ꓐꓹ ꓐ ꓡꓰ ꓐꓯˍ ꓟ ꓮꓽ ꓙꓵ ꓕꓱ ꓡꓱ ꓐꓯ ꓟꓸ ꓖꓶ ꓫꓵꓽ ꓥ ꓥ꓿ ꓬꓲ ꓚꓲ ꓛꓬ ꓠꓲꓹ ꓡꓶꓽ ꓗꓪ ꓐꓰ ꓟꓸ ꓖꓶˍ ꓟ ꓟꓽ ꓥ ꓠꓴ꓿ ꓖꓳ ꓡꓱ ꓠꓬꓲ ꓠꓬꓲꓸ ꓠꓬꓲ ꓣꓳ ꓪꓴ-ꓢ ꓚꓳ ꓑꓸ ꓣꓱꓽ ꓢꓴ ꓐꓴ ꓮꓽ ꓟ ꓠꓲꓹ ꓡꓶꓽ ꓛꓳ ꓠ ꓗꓹ꓾ ꓐꓹ ꓐ ꓠꓲꓹ ꓡꓶꓽ ꓛꓳ ꓢꓲ ꓪꓴ-ꓢ ꓟꓬꓱꓽ ꓬꓰ ꓠ ꓗꓹ ꓥ ꓥ꓿ ꓚꓲ ꓛꓬ ꓠꓲꓹ ꓡꓶꓽ ꓛꓳ ꓢꓲ ꓪꓴ-ꓢ ꓟꓬꓱꓽ ꓬꓰˍ ꓟ ꓠꓬ ꓐꓹ ꓐ ꓟꓽ ꓠꓲꓹ ꓒꓴ ꓥ꓿ ꓬꓲ-ꓢ-ꓬ 53 ꓕꓱ 11 ꓝꓲ ꓮꓽ ꓟꓬꓹ ꓣꓳ ꓛꓬꓻ ꓒꓵꓽ ꓐꓶ ꓗꓷꓳ ꓣꓳ꓿ ꓬꓰ-ꓢꓴ ꓚꓳ ꓑꓸ ꓒꓬꓱꓼ ꓡ ꓢꓲ ꓠꓬꓲ ꓮꓽ ꓟꓬꓹ ꓛꓬ ꓒꓵꓽ ꓐꓶꓻ ꓗꓷꓳ꓾ ꓥ ꓠꓬ ꓟꓯꓻ ꓙ ꓗꓷꓳ꓿ ꓕꓱ ꓟ ꓑꓶꓸ ꓓꓴ ꓙꓲ-ꓢꓴ ꓗꓪ ꓐꓰ ꓙꓲ ꓫꓬꓻ ꓟ ꓒꓬꓱꓼ ꓡ ꓟ ꓒꓬꓱꓼ ꓡ꓿ ꓠꓬꓲꓸ ꓠꓬꓲ ꓣꓳ ꓙꓲ ꓫꓬꓻ ꓟ ꓟꓶˍ ꓟ ꓠꓬ ꓙꓲ-ꓢꓴ ꓣꓳ ꓛꓬ ꓒꓵꓽ ꓟꓯꓻ ꓗꓷ ꓟ ꓑꓶꓸ ꓓꓴ ꓥ ꓥ꓿ ꓣꓳ ꓛꓬ ꓒꓵꓽ ꓬꓲ ꓟꓯꓻ ꓔꓯꓹ ꓙꓰ ꓕꓯ ꓬꓲ ꓙꓲ ꓫꓬꓻ ꓟ ꓣꓳ ꓔꓯ ꓖꓶ ꓡꓳ꓿ ꓕꓱ ꓟ ꓠꓬ ꓐꓹ ꓐ ꓠꓲꓹ ꓡꓶꓽ ꓒꓵꓽ ꓛꓳˍ ꓟ ꓗꓪ ꓐꓰ ꓥ ꓥ꓿ ꓝꓮꓲ ꓙꓲ-ꓢꓴ ꓠꓬ ꓫꓸ ꓙꓵˍ ꓟ ꓗꓪ ꓐꓰ ꓐꓹ ꓐ ꓠꓲꓹ ꓡꓶꓽ ꓒꓵꓽ ꓛꓳˍ ꓟ ꓢꓳ ꓟꓶˍ ꓙꓳ ꓥ꓿ ꓫꓸ ꓙꓵˍ ꓟ ꓗꓪ ꓐꓰ ꓐꓹ ꓐ ꓠꓲꓹ ꓡꓶꓽ ꓒꓵꓽ ꓛꓳˍ ꓟ ꓢꓳ ꓟꓶˍ ꓡꓳ꓿ ꓪꓴ-ꓢ ꓔꓱꓹ ꓪꓴꓸ ꓗꓹ ꓢꓴ ꓠꓬ ꓫꓸ ꓙꓵ ꓠ ꓗꓹ ꓫꓵꓽ ꓥ꓿ ꓠꓽ ꓗꓹ ꓥ꓿ ꓖꓳ ꓡꓱ ꓟꓲ ꓬꓰ-ꓢꓴ ꓠꓬ ꓚꓳ ꓑꓸ ꓒꓬꓱꓼ ꓡ꓾ ꓐꓹ ꓐ ꓠꓲꓹ ꓡꓶꓽ ꓔꓯ ꓒꓵꓽ ꓛꓳ ꓢꓴ ꓒꓬꓱꓼ ꓡ꓾ ꓣꓳ ꓛꓬ ꓒꓵꓽ ꓟꓯꓻ ꓙ꓿ ꓕꓱ ꓟ ꓑꓶꓸ ꓓꓴ ꓫꓸ ꓙꓵ ꓠ ꓗꓷ ꓡꓰ ꓫꓵꓽ ꓥ ꓥ꓿ ꓮ ꓕꓯ ꓬꓰ-ꓢꓴ ꓠꓬ ꓫꓸ ꓙꓵˍ ꓟ ꓗꓪ ꓐꓹ ꓐ ꓔꓯ ꓒꓵꓽ ꓛꓳˍ ꓟ ꓢꓳ ꓟꓶˍ ꓠꓴ ꓥ꓿ ꓮ ꓕꓯ ꓠꓬꓲꓸ ꓠꓬꓲ ꓣꓳ ꓐꓴˍ ꓟꓲ ꓐꓹ ꓐ ꓠꓲꓹ ꓡꓶꓽ ꓛꓳ ꓢꓴ ꓠꓬ ꓫꓸ ꓙꓵˍ ꓟ ꓜꓲꓽ ꓠ ꓗꓹ ꓥ ꓠꓴ ꓥ꓿ ꓮ ꓡꓲ ꓫꓵꓽ ꓔꓳꓹ ꓜꓳꓽ ꓡ ꓟꓲ ꓜꓲꓽ ꓠ ꓗꓹ꓾ ꓜꓲꓽ ꓧꓪꓸ ꓡꓰ ꓕꓯꓽ ꓢꓲ ꓢꓯꓼ ꓟꓬ ꓗꓪ ꓓꓵꓽ ꓡꓰ ꓠ ꓗꓹ ꓠꓬꓲ꓾ ꓜꓲꓽ ꓧꓪꓸ ꓡꓰ ꓕꓯꓽ ꓢꓲ ꓪꓴ-ꓢ ꓗꓴꓷꓼ ꓗꓪ ꓓꓵꓽ ꓡꓰ ꓠ ꓗꓹ ꓥ꓿ ꓕꓱ ꓡꓱ ꓐꓯ ꓔ ꓥ꓿ ꓒꓵꓽ ꓛꓳ ꓟ ꓑꓶꓸ ꓓꓴ ꓐꓹ ꓐ ꓠꓲꓹ ꓡꓶꓽ꓾ ꓒꓵꓽ ꓛꓳ ꓫꓸ ꓙꓵˍ ꓟ ꓗꓪ ꓐꓰ ꓐꓹ ꓐ ꓠꓲꓹ ꓡꓶꓽ꓾ ꓒꓵꓽ ꓛꓳ ꓟ ꓔꓯ ꓢꓳ ꓟꓶ ꓡꓰ ꓟ ꓑꓶꓸ ꓓꓴ ꓬꓰ-ꓢꓴ ꓠꓬ ꓢꓯꓼ ꓟꓬ ꓝꓳꓹ ꓟꓶ ꓥ ꓠꓬ ꓢꓯꓼ ꓟꓬ ꓝꓸ ꓟ ꓙ ꓪꓴꓸ ꓕꓴ ꓢꓴ꓾ ꓢꓯꓼ ꓟꓬ ꓝꓸ ꓟ ꓙ ꓪꓴꓸ ꓕꓴ ꓢꓴ ꓒꓬꓱꓼ ꓡꓳ ꓠꓬ ꓥ꓿ ꓙ ꓪꓴꓸ ꓕꓴ ꓐꓯ ꓕꓯ ꓢ ꓥ꓾ ꓙ ꓪꓴꓸ ꓕꓴ ꓢꓴ ꓐꓯ ꓡ ꓥ꓿ ꓒꓬꓱꓼ ꓡꓳ꓿ ꓬꓲ ꓪꓴꓸ ꓕꓲ ꓣꓳ ꓟ ꓒꓬꓱꓼ ꓡꓳ ꓐꓯ ꓫꓵ ꓥ꓿ ꓠ ꓡꓳꓸ ꓒꓵꓽ ꓛꓳ ꓟ ꓗꓪ ꓐꓰ ꓢꓯꓼ ꓟꓬ ꓝꓸ ꓟ ꓟꓬꓱꓽ ꓬꓰ ꓢꓴ ꓬꓲ ꓪꓴꓸ ꓕꓲ ꓣꓳ ꓟ ꓒꓬꓱꓼ ꓡꓳ꓿ ꓙ ꓪꓴꓸ ꓕꓴ ꓢꓴ ꓒꓬꓱꓼ ꓡꓳ꓿ ꓦꓲ ꓐꓬꓱ ꓠꓬꓲꓽ ꓕꓱ ꓞꓲ ꓝꓲꓸ ꓣꓱꓽ ꓖꓶ ꓡꓯ ꓥ꓿ ꓙ ꓪꓴꓸ ꓕꓴ꓾ ꓕꓴ ꓔꓯ ꓬꓲ ꓘꓴ ꓕꓴ ꓡ ꓥ꓿ ꓬꓳ ꓖꓶ ꓣꓳ ꓥꓪ ꓕꓴ ꓐꓯ ꓖꓶ ꓐꓯ ꓙ ꓟ ꓥ꓿ ꓧꓶꓸ ꓕꓯ ꓧꓶꓸ ꓕꓯ ꓖꓰ ꓢꓴ ꓢꓯꓼ ꓟꓬ ꓙ ꓪꓴꓸ ꓕꓴ ꓢꓴ ꓒꓬꓱꓼ ꓡꓳ ꓠꓴ ꓥ꓿ ꓝꓮꓲ ꓠꓬ ꓫꓸ ꓙꓵˍ ꓟ ꓗꓪ ꓐꓰ ꓬꓲ ꓔꓯ ꓙꓲ ꓢꓴ ꓐꓴ ꓐꓱ ꓶ꓾ ꓙꓲ ꓢꓴ ꓐꓴ ꓐꓱ ꓶ꓾ ꓬꓰ-ꓢꓴ ꓔꓯ ꓙꓲ ꓢꓴ ꓔꓯ ꓐꓯ ꓫꓵꓽ ꓥ꓿ ꓙꓲ-ꓢꓴ ꓐꓴ ꓐꓱ ꓶ ꓢꓯꓼ ꓟꓬ ꓝꓳꓹ ꓟꓶ ꓒꓬꓱꓼ ꓡꓳ ꓠꓬ ꓥ꓿ ꓟꓽ ꓟꓸ ꓟꓲ ꓕꓲ ꓝꓲꓸ ꓙꓳˍ ꓥ꓿ ꓦꓲ-ꓐꓬꓱ 5 ꓕꓱ 8 ꓝꓲꓸ 9 ꓝꓲꓸ ꓔꓯ ꓬꓰ-ꓢꓴ ꓠꓬ ꓫꓸ ꓙꓵ ꓗꓷ ꓐꓹ ꓐ ꓠꓲꓹ ꓡꓶꓽ ꓒꓵꓽ ꓛꓳ ꓠ ꓡꓳꓸ ꓗꓷ ꓟ ꓑꓶꓸ ꓓꓴ ꓬꓲ ꓔꓯ ꓙꓲ-ꓢꓴ ꓐꓱ ꓶ ꓢꓯꓼ ꓟꓬ ꓝꓳꓹ ꓟꓶ ꓒꓬꓱꓼ ꓡꓳ ꓣꓳ꓿ ꓢꓯꓼ ꓟꓬ ꓬꓲ ꓚꓰ ꓐꓯ ꓫꓵꓽ ꓥ ꓕꓱ ꓟ ꓠꓬ ꓥ ꓬꓲ ꓝꓳꓹ ꓟꓶ ꓐꓯ ꓟꓲ ꓓ ꓥꓳ꓿ ꓢꓯꓼ ꓟꓬ ꓖꓶ ꓢꓴ꓾ ꓢꓯꓼ ꓟꓬ ꓝꓸ ꓖꓶ ꓢꓴ꓾ ꓢꓯꓼ ꓟꓬ ꓔꓯ ꓐꓲ ꓜꓲꓼ ꓡꓰ ꓝꓲ ꓢꓴ ꓬꓲ ꓝꓳꓹ ꓟꓶ ꓒꓬꓱꓼ ꓡꓳ ꓕꓱ ꓡꓱ ꓐꓯ ꓫꓵꓽ ꓥꓳ ꓥ꓿ ꓦꓴ ꓡꓱ ꓠꓬꓲ ꓫꓸ ꓙꓵˍ ꓟ ꓗꓪ ꓐꓰ ꓠ ꓡꓳꓸ ꓒꓵꓽ ꓛꓳ꓾ ꓠ ꓡꓳꓸ ꓒꓵꓽ ꓛꓳˍ ꓟ ꓗꓪ ꓐꓰ ꓢꓯꓼ ꓟꓬ ꓝꓳꓹ ꓟꓶ ꓒꓬꓱꓼ ꓡ꓿ ꓙꓽ ꓪꓴꓸ ꓕꓴ ꓢꓴ ꓒꓬꓱꓼ ꓡ ꓥ꓿ ꓢꓯꓼ ꓟꓬ ꓚꓱꓹ ꓗꓪ ꓙꓽ ꓪꓴꓸ ꓕꓴ ꓢꓴ ꓒꓬꓱꓼ ꓡ꓿ ꓢꓯꓼ ꓟꓬ ꓝꓳꓹ ꓟꓶ ꓒꓬꓱꓼ ꓡ꓿ ꓪꓴ-ꓢ ꓓꓶꓽ ꓔ ꓟ ꓚꓴꓽ ꓬꓲ ꓬꓲ ꓐꓲ ꓡꓰˍ ꓟꓽ ꓐꓲ ꓡꓰˍ꓾ ꓬꓲ ꓐꓲ ꓡꓰꓳ ꓥ꓿ ꓢꓯꓼ ꓟꓬ ꓝꓸ ꓖꓶ ꓠꓹ ꓟ ꓝꓲ ꓩꓴ ꓡ ꓟ ꓟꓬꓱꓽ ꓬꓲ ꓐꓲ ꓡꓰˍ ꓥ꓿ ꓠ ꓡꓳꓸ ꓒꓵꓽ ꓛꓳˍ ꓟ ꓗꓪ ꓐꓰ ꓬꓲ ꓐꓲ ꓡꓰˍ ꓫꓵꓽ ꓥ ꓥ꓿ ꓠꓬꓲꓸ ꓠꓬꓲ ꓣꓳ ꓔꓯ ꓪꓴ-ꓢ ꓡꓰ ꓡꓯꓼ ꓙꓱ ꓔ ꓟ ꓟꓬꓱꓽˍ ꓟꓲ ꓠ ꓡꓳꓸ ꓒꓵꓽ ꓛꓳˍ ꓟ ꓗꓪ ꓐꓰˍ ꓡꓰ ꓟꓽ ꓥ ꓠꓬꓲ ꓬꓲ ꓐꓲ ꓡꓰ ꓟꓽ ꓓ ꓥ꓿ ꓣꓳ ꓦ ꓡꓱ ꓢꓴ ꓐꓴ ꓪꓴ-ꓢ ꓬꓲ ꓤ ꓠꓱ ꓐꓴ ꓠ ꓡꓳꓸ ꓒꓵꓽ ꓛꓳˍ ꓕꓯ ꓢꓲˍ ꓡꓰ ꓟꓬꓱꓽ ꓕꓱ ꓟ ꓬꓲ ꓐꓲ ꓡꓰ ꓓ ꓥ ꓥ꓿ ꓝꓲ ꓓꓴ 4 ꓕꓱ 12 ꓗꓪ ꓐꓯˍ ꓕꓯ ꓢꓯꓼ ꓟꓬ ꓝꓸ ꓟ ꓠꓱꓸ ꓐꓯꓼ ꓮꓸ ꓫꓵ ꓟꓲ ꓟꓽ ꓙꓳ ꓥ꓿ ꓟ ꓡꓰ ꓐꓯ ꓫꓵꓽ ꓥ꓿ ꓠꓱꓸ ꓐꓯꓼ ꓟꓲ ꓟꓽ ꓙꓳ ꓥ꓿ ꓠꓱꓸ ꓐꓯꓼ ꓟꓲ ꓟꓽ ꓙꓳ ꓐꓯ ꓫꓵꓽ ꓥ꓿ ꓠꓱꓸ ꓐꓯꓼ ꓟꓲ ꓟꓽ ꓙꓳ ꓐꓯ ꓫꓵꓽ ꓥ꓿ ꓠꓱꓸ ꓐꓯꓼ ꓬꓲ ꓟꓲ ꓟꓽ ꓙꓳ ꓙꓳ꓿ ꓮ ꓡꓲ ꓕꓲ ꓟꓲ ꓟ ꓥ ꓝꓸ ꓟꓶˍ ꓟ ꓬꓰ-ꓢꓴ ꓥ ꓥ꓿ ꓬꓰ-ꓢꓴ ꓐꓯˍ ꓟ ꓕꓱ ꓕꓲ ꓟꓲ ꓟꓽ ꓥ ꓠꓬꓲ ꓠꓱꓸ ꓐꓯꓼ ꓟꓽ ꓙꓳ ꓐꓯ ꓫꓵꓽ ꓥ꓿ ꓮ ꓡꓲ ꓠꓬꓲ ꓢꓯꓼ ꓟꓬ ꓝꓳꓹ ꓟꓶ ꓐꓯ ꓫꓵꓽ ꓥ ꓥ꓿ ꓢꓯꓼ ꓟꓬ ꓚꓱꓹ ꓗꓪ ꓙ ꓪꓴꓸ ꓕꓴ ꓢꓴ ꓢꓯꓼ ꓟꓬ ꓝꓳꓹ ꓟꓶ ꓒꓬꓱꓼ ꓡ ꓟ ꓠꓬ ꓠꓱꓸ ꓐꓯꓼ ꓟꓲ ꓗꓪ ꓢꓯꓼ ꓟꓬ ꓝꓸ ꓓꓴ ꓟꓽ ꓙꓳ ꓟ ꓑꓶꓸ ꓓꓴ ꓥ ꓥ꓿ ꓖꓳ ꓡꓱ ꓠꓬꓲ ꓦ ꓡꓱ ꓚꓱꓹ ꓮ ꓡꓲ ꓫꓵꓽ ꓔꓯ ꓦ ꓡꓱ ꓔꓬ ꓟꓲ ꓢꓯꓼ ꓟꓬ ꓝꓸ ꓚꓱꓹ ꓟꓽ ꓥ ꓥ꓿ ꓢꓯꓼ ꓟꓬ ꓝꓸ ꓚꓱꓹ ꓠꓬ ꓬꓰ-ꓢꓴ ꓟꓬꓱꓽ ꓔꓯ ꓦ ꓡꓱ ꓟ ꓕꓲ ꓕꓲ ꓚꓱꓹ ꓡꓰ ꓙꓳˍ ꓥ ꓓꓴ ꓥ꓿ ꓟꓴꓽ ꓗꓪ ꓠꓯꓸ ꓗꓪ ꓟꓲ ꓠꓯ ꓕꓯꓽ ꓢꓲ ꓗꓪ ꓞꓳ ꓤ ꓗꓳ ꓡꓳ ꓗꓪ ꓕꓱ ꓕꓲ ꓟꓬꓱꓽ ꓡꓰ ꓥꓳ꓿ ꓮ ꓡꓲ ꓐꓯ ꓠꓬꓲ ꓬꓰ-ꓢꓴ ꓟꓬꓱꓽ ꓕꓱ ꓟ ꓠꓬ ꓢꓯꓼ ꓟꓬ ꓝꓳꓹ ꓟꓶ ꓥ ꓥ꓿ ꓬꓰ-ꓢꓴ ꓟꓬꓱꓽ ꓕꓱ ꓟ ꓠꓬ ꓢꓯꓼ ꓟꓬ ꓙ ꓪꓴꓸ ꓕꓴˍ ꓟ ꓟꓬꓱꓽ ꓥ꓿ ꓬꓰ-ꓢꓴ ꓠꓬ ꓣꓳ ꓝꓴꓲ ꓟꓯꓻ ꓙ ꓢꓴ ꓥ꓿ ꓬꓰ-ꓢꓴ ꓠꓬ ꓣꓳ ꓔꓯ ꓙꓲ ꓫꓬꓹ ꓟ ꓒꓬꓱꓼ ꓒꓬꓱꓼ ꓡ ꓝꓲ ꓢꓴ ꓥ꓿ ꓕꓲ ꓟꓬ ꓫꓵꓽ ꓬꓲ ꓒꓬꓱꓼ ꓡ ꓟ ꓠꓬ ꓫꓸ ꓙꓵˍ ꓟ ꓗꓪ ꓐꓰ ꓥ ꓓꓴ꓿ ꓟꓲ ꓠꓯ ꓗꓪ ꓫꓸ ꓙꓵ ꓡ ꓟ ꓑꓶꓸ ꓓꓴ꓾ ꓐꓹ ꓐ ꓠꓲꓹ ꓡꓶꓽ ꓔꓯ ꓒꓵꓽ ꓛꓳ ꓟ ꓑꓶꓸ ꓓꓴ꓾ ꓢꓯꓼ ꓟꓬ ꓝꓸ ꓟ ꓟꓬꓱꓽ ꓬꓰ ꓓꓳ ꓡꓰ ꓟ ꓑꓶꓸ ꓓꓴ꓾ ꓣꓳ ꓔꓯ ꓢꓯꓼ ꓟꓬ ꓖꓶ ꓢꓴ ꓒꓬꓱꓼ ꓡꓳ꓿ ꓕꓱ ꓡꓱ ꓐꓯ ꓫꓵꓽ ꓥꓳ ꓥ꓿ ꓔꓯ ꓠꓽ ꓢꓲ ꓡ ꓥ꓿